ꓮꓽ ꓙꓵ ꓢꓴ ꓐꓴ ꓠꓯ ꓔꓯ ꓢꓲ ꓒꓽ ꓠꓯ ꓗꓪ ꓧꓪꓸ ꓧꓪ ꓐꓯ ꓓꓴ ꓕꓽ ꓢ ꓠꓲ ꓪꓴ-ꓢ ꓶꓻ ꓥꓳ ꓙꓱꓽ ꓖꓶ ꓟꓶ ꓝꓲ ꓕꓱ ꓡꓰ ꓐꓯ ꓓꓴ ꓥꓳ ꓠꓲꓹ ꓠꓴ ꓟ ꓫꓬꓹ ꓧꓪ ꓐꓴ꓿ ꓠꓲꓸ ꓟꓲ ꓣꓳ ꓐꓴ ꓛꓳꓽ ꓦ ꓟ 21 ꓠꓬꓲ ꓟꓶ ꓘꓶꓸ ꓕꓱ ꓕꓲ ꓙꓵꓹ ꓗꓪ ꓮꓽ ꓙꓵ ꓢꓴ ꓐꓴ ꓐꓰ ꓙ ꓡꓯꓽ ꓘꓳ ꓠꓹ ꓟ ꓐꓱ ꓶ ꓐꓰ ꓢꓯꓼ ꓖꓶ ꓪꓽ ꓖꓶ ꓠꓹ ꓟ ꓬꓲ ꓙꓵꓽ ꓕꓱ ꓟ ꓔꓯ ꓘꓳ ꓣꓴ ꓟꓶˍ ꓟ ꓑꓶꓸ ꓓꓴ ꓠꓲ ꓪꓴ-ꓢ ꓣꓱꓽ ꓛꓰ ꓔꓯ ꓫꓸ ꓟ ꓡꓳ꓿ ꓕꓱ ꓗꓪ ꓟꓸ ꓟꓲ ꓬꓲ ꓙꓵꓻ ꓐꓱ ꓖꓶ ꓡ ꓢꓴ ꓣꓳ ꓟꓸ ꓒ ꓔꓯ ꓥ ꓟꓲ ꓮꓽ ꓘꓶꓸ ꓫꓸ ꓟꓳ꓿ ꓝꓸ ꓢꓲ ꓠꓲ ꓪꓴ-ꓢ ꓐꓯ ꓘꓶ ꓠ ꓠꓹ ꓢꓴ ꓮꓽ ꓙꓵ ꓢꓴ ꓐꓴ ꓔꓯ ꓥ ꓟꓲ ꓕꓱ ꓗꓪ ꓐꓰ ꓮꓽ ꓘꓶꓸ ꓞꓳ ꓒꓵꓽˍ ꓡꓳ ꓐꓯ ꓓꓳ ꓟ ꓕꓱ ꓡꓱ ꓥꓳ꓿ ꓳ ꓡꓰ ꓐꓯ ꓠꓲꓹ ꓫꓸ ꓓꓳ ꓟ ꓕꓱ ꓡꓱ ꓥ ꓪꓽ ꓠꓲ ꓠꓴ ꓟ ꓫꓬꓹ ꓧꓪ ꓐꓴ ꓡꓰ ꓡꓳ ꓬꓰ ꓟ ꓦꓬꓼ ꓠꓬꓲ ꓕꓱ ꓟ ꓘꓴꓽ ꓠꓯꓸꓼ ꓗꓪ ꓠꓴ ꓥ ꓢꓯꓼ ꓕꓵꓼ ꓕꓽ ꓢꓲ ꓠꓲ ꓪꓴ-ꓢ ꓟꓬꓱꓽ ꓕꓱ ꓟ ꓔꓯ ꓠꓽ ꓠꓲ ꓟꓽ ꓥ ꓳ ꓡꓰ ꓢꓯꓼ ꓕꓵꓼ ꓐ ꓡꓳ ꓫꓵꓽ ꓥ ꓔ ꓐꓯ ꓕꓽ ꓕꓲ ꓣꓳ ꓗꓪ ꓐꓯ ꓡꓰ ꓟꓽ ꓐ ꓡ ꓐꓷ ꓐꓯ ꓓꓳ ꓟ ꓠꓽ ꓠꓲ ꓳ ꓡꓰ ꓔꓲ ꓡꓯꓼ ꓫꓵ ꓟꓳꓻ ꓔꓬ ꓓꓴ ꓟ ꓥ ꓪ꓿ ꓗꓳꓸ ꓑꓳꓸ ꓕ ꓑꓳꓸ ꓪꓽ ꓘꓴ ꓙ ꓡꓯꓽ ꓘꓳ ꓟ ꓟꓬꓱꓽ ꓖꓶ ꓮꓽ ꓘꓶꓸ ꓬꓰ ꓠ ꓔ ꓐꓷ꓿ ꓮ ꓟꓶ ꓟ ꓦꓬꓼ ꓠꓬꓲ ꓠꓽ ꓠꓲ ꓟꓽ ꓥ ꓮꓽ ꓟꓬꓹ ꓔꓳꓸ ꓗꓪ ꓮꓽ ꓟꓬꓹ ꓘꓹ ꓗꓪ ꓙꓰ ꓠꓬꓲ ꓕꓽ ꓠꓽ ꓠꓲ ꓮꓽ ꓘꓶꓸ ꓔꓲ ꓢꓯꓼ ꓐꓽ ꓔꓬ ꓫꓵꓽ ꓖꓶ ꓡꓳꓸ ꓟꓴˍ꓾ ꓮꓽ ꓘꓶꓸ ꓔꓲ ꓢꓯꓼ ꓜꓳ ꓔꓬ ꓫꓵꓽ ꓖꓶ ꓡꓳꓸ ꓟꓴˍ ꓥ꓿ ꓖꓳ ꓟ ꓑꓶꓸ ꓓꓴ ꓠꓲ ꓣꓳ ꓗꓳꓸ ꓑꓳꓸ ꓕ ꓑꓳꓸ ꓳ ꓡꓰ ꓪꓽ ꓘꓴ ꓙ ꓡꓯꓽ ꓘꓳ ꓟ ꓗꓪ ꓐꓰ ꓪꓴ-ꓢ ꓟꓬꓱꓽ ꓬꓰ ꓓꓴ ꓮꓽ ꓟꓬꓹ ꓙꓳˍ ꓡꓳ ꓐꓯ ꓓꓴ ꓟ ꓔꓲ ꓔꓲ ꓢꓯꓼ ꓖꓶ ꓠꓲꓹ ꓫꓵ ꓓꓴ ꓟ ꓕꓱ ꓡꓱ ꓥ ꓪ꓿ ꓠꓬꓲꓸ ꓠꓬꓲ ꓟꓶꓼ ꓘꓶꓽ ꓗꓪ ꓣꓳ ꓐꓴ ꓕꓲ ꓡꓯꓸ ꓐꓰ ꓪꓴ-ꓢ ꓐꓯ ꓘꓶ ꓢꓳ ꓣꓴ ꓠꓹ ꓟ ꓐꓱ ꓖꓶ ꓠꓽ ꓬꓰ-ꓡꓲ-ꓟꓲ 33 ꓕꓱ 3 ꓝꓲ ꓗꓪ ꓟ ꓟꓸ ꓟꓲ ꓔꓯ ꓢꓳ ꓣꓴ ꓓꓴ ꓥ ꓪ꓿ ꓬꓰ-ꓡꓲ-ꓟꓲ ꓕꓳ ꓶ 33 ꓕꓱ 3 ꓝꓲ ꓗꓪ ꓟ ꓟꓸ ꓟꓲ ꓔꓯ ꓢꓳ ꓣꓴ ꓓꓴ ꓥꓳ꓿ ꓮ ꓟꓲ ꓫꓵꓻ ꓟꓲ ꓕꓽ ꓖꓶ ꓕꓲ ꓧꓶꓸ ꓔꓲ ꓠꓽ ꓠꓲ ꓚ ꓗꓷ ꓪ꓿ ꓖꓳ ꓡꓱ ꓥ ꓟꓲ ꓡꓯꓼ ꓫꓵ ꓠ ꓠꓽ ꓠꓬꓲ ꓡꓯ ꓥꓪ ꓔꓯ ꓘꓴ ꓓꓰ ꓡꓯ꓿ ꓖꓳ ꓡꓱ ꓠꓬ ꓠꓴ ꓔꓯ ꓥꓪ ꓓꓽ ꓔꓳ ꓢꓲ ꓠꓴ ꓟꓽ ꓢꓷꓸ ꓠꓬꓲˍ ꓟ ꓟꓽ ꓢꓷꓸ ꓠꓬꓲˍ ꓟ ꓓꓵꓽ ꓙꓽ ꓟꓶ ꓓꓴ ꓓꓽ ꓟ ꓠꓴ ꓔꓯ ꓟꓳꓸ ꓖꓶˍ ꓥꓳ꓿ ꓥꓪ ꓔꓯ ꓘꓴ ꓓꓰ ꓡꓯ꓿ ꓖꓳ ꓡꓱ ꓠꓬ ꓠꓴ ꓔꓯ ꓥꓪ ꓓꓽ ꓔꓳ ꓢꓲ ꓠꓴ ꓟꓽ ꓢꓷꓸ ꓠꓬꓲˍ ꓟ ꓓꓵꓽ ꓙꓽ ꓟꓶ ꓓꓴ ꓓꓽ ꓟ ꓠꓴ ꓔꓯ ꓟꓳꓸ ꓖꓶˍ ꓥꓳ꓿ ꓐꓯ ꓘꓶ ꓕꓱ ꓟ ꓗꓪ ꓐꓰ ꓠꓲꓸ ꓟꓲ ꓟꓶꓼ ꓘꓶꓽ ꓗꓪ ꓣꓳ ꓐꓴ ꓢꓯꓼ ꓪꓽ ꓣꓳ ꓓꓴ ꓥ ꓪ꓿ ꓕꓱ ꓟ ꓬꓲ ꓕꓲ ꓟꓴ ꓠꓽ ꓠꓲ ꓚꓵ ꓘꓶꓽ ꓐꓯ ꓢꓲ ꓢꓳ ꓓꓴ ꓥ ꓪ꓿ ꓠꓲꓹ ꓠꓴ ꓟ ꓫꓬꓹ ꓧꓪ ꓐꓴ ꓠꓲꓸ ꓟꓲ ꓮꓽ ꓟꓬꓹ ꓧꓪ ꓗꓪ ꓚꓵ ꓘꓶꓽ ꓐꓯˍ ꓟ ꓕꓱ ꓕꓲ ꓘꓶꓽ ꓔꓯ ꓣꓳ ꓐꓴ ꓟꓽ ꓓꓵꓽ ꓙꓽ ꓟꓶ ꓫꓵꓽ ꓮꓽ ꓟꓬꓹ ꓫꓵꓽ ꓕꓱ ꓡꓱ ꓐꓰ ꓔꓳꓹ ꓜꓳꓽˍ ꓮꓸ ꓫꓵ ꓪꓴꓸ ꓠꓬ ꓐꓯ ꓠꓬ ꓕꓲ ꓖꓶ ꓧꓪ ꓠꓽ ꓠꓲ ꓟꓶ ꓥ꓿ ꓪꓴꓸ ꓡꓰ ꓓꓳꓽ ꓓꓳ ꓣꓱꓽˍ ꓕꓽ ꓔꓳꓹ ꓜꓳꓽˍ ꓟ ꓫꓵꓽ ꓪꓴ ꓔꓯ ꓥ ꓘꓶꓸ ꓕꓱ ꓡꓱ ꓓꓵꓽ ꓙꓽ ꓠꓬꓲ ꓔꓬ ꓮ ꓡꓲ ꓓꓰ ꓔ ꓐꓯ ꓕꓽ ꓠꓲ ꓟꓶ ꓥ꓿ ꓪꓴꓸ ꓡꓰ ꓣꓳ ꓓꓴꓽ ꓓꓳ ꓣꓳ ꓐꓯ ꓕꓽ ꓠꓽ ꓠꓲ ꓟꓶ ꓥ꓿ ꓞꓳ ꓘꓹ ꓕꓲ ꓘꓹ ꓘꓹ ꓗꓪ ꓣꓳ ꓒ ꓓꓴꓽ ꓣꓳ ꓐꓯ ꓕꓽ ꓠꓽ ꓠꓲ ꓣꓳ ꓔꓯ ꓢꓷꓸ ꓢꓷꓸ ꓟꓽ ꓢꓷꓸ ꓢꓷꓸ ꓐꓯ ꓓꓴ ꓟꓽ ꓙꓳ꓿ ꓮ ꓡꓲ ꓔ ꓐꓯ ꓕꓽ ꓟꓶ ꓥ꓿ ꓣꓳ ꓔꓯ ꓠꓽ ꓠꓲ ꓥ ꓦꓲ ꓗꓪ ꓡꓯꓼ ꓐꓳ꓾ ꓥ ꓦꓲ ꓗꓪ ꓓꓵꓽ ꓡꓯꓼ ꓐꓳ꓾ ꓥ ꓠꓴꓽ ꓚ ꓢꓲ ꓬꓲꓼ ꓔ ꓡꓯꓼ ꓐꓳ ꓐꓯ ꓓꓴ ꓮ ꓟꓬꓹ ꓘꓹ ꓗꓪ ꓣꓳ ꓔꓯ ꓕꓱ ꓡꓰ ꓘꓳ ꓣꓴ ꓡ ꓓꓴ ꓔꓯ ꓟꓳꓻ ꓕꓽ ꓠꓽ ꓠꓲ ꓬꓲ ꓪꓽ ꓚꓱꓹ ꓘꓶꓽ ꓠꓽ ꓠꓲ ꓮꓸ ꓫꓵ ꓑꓶꓸ ꓓꓴ ꓥ ꓔꓯ ꓘꓳ ꓣꓴ ꓥ ꓐꓯ ꓓꓴ ꓠꓽ ꓠꓲ ꓥ ꓟꓽ ꓢꓷꓸ ꓔ꓿ ꓪꓴꓸ ꓡꓰ ꓡ ꓐꓯ ꓖꓶ ꓠꓲ ꓟꓶ ꓥ꓿ ꓖꓳ ꓕꓲ ꓣꓳ ꓡꓰ ꓬꓲ ꓦꓬꓼ ꓬꓲꓼ ꓔ ꓡꓯ ꓕꓲ ꓕꓲ ꓣꓳ ꓟ ꓡꓰ ꓬꓲ ꓦꓬꓼ ꓬꓲꓼ ꓔ ꓡꓯ ꓐꓯ ꓡꓯ ꓘꓳ ꓔꓬ ꓟ ꓔꓯ ꓟꓳꓻ ꓕꓽ ꓠꓽ ꓠꓲ ꓠꓲꓸ ꓟꓲ ꓠꓽ ꓠꓲ ꓥ ꓮ ꓡꓲ ꓗꓪ ꓬꓲꓼ ꓔ ꓬꓲ ꓓꓴ ꓥ ꓢꓶ ꓣꓳ ꓖꓶ ꓪꓴꓸ ꓡꓰ ꓔꓲ ꓓꓵꓽ ꓙ ꓠ ꓗꓹ ꓬꓰ꓿ ꓪꓴꓸ ꓕꓽ ꓠꓽ ꓠꓲ ꓮꓽ ꓟꓬꓹ ꓒꓲꓸ ꓠꓽ ꓠꓲ ꓮꓽ ꓘꓶꓸ ꓙꓲꓻ ꓓꓴ ꓟ ꓠꓽ ꓠꓲ ꓟꓶ ꓥ꓿ ꓮ ꓡꓲ ꓓꓻ ꓟꓽ ꓓ ꓡꓰ ꓥ ꓠꓴ ꓪꓽ ꓘꓴ ꓜꓲ ꓞꓳ ꓟꓸ ꓒ ꓦꓲ ꓗꓪ ꓬꓲꓼ ꓔ ꓥ ꓐꓯ ꓢꓲ ꓠꓲ ꓟꓶ ꓥ ꓣꓳ ꓠꓽ ꓠꓲ ꓟꓸ ꓒ ꓦꓲ ꓗꓪ ꓔ ꓛꓲ ꓓꓵꓽ ꓬꓰ ꓠ ꓔ꓿ ꓪꓴꓸ ꓡꓰ ꓗ ꓡ ꓓꓴ ꓔꓯ ꓟꓳꓻ ꓕꓽ ꓠꓽ ꓠꓲ ꓚꓱꓹ ꓘꓶꓽ ꓐꓯ ꓓꓴ ꓟ ꓬꓲ ꓪꓽ ꓚꓱꓹ ꓘꓶꓽ ꓮ ꓡꓲ ꓫꓵꓽ ꓕꓲ ꓫꓵꓽ ꓙꓳˍ ꓢꓲ ꓠꓲ ꓥ ꓔꓯ ꓘꓳ ꓣꓴˍ ꓥ ꓐꓯ ꓓꓴ ꓥ ꓟꓽ ꓢꓷꓸ ꓔ ꓕꓽ ꓠꓲ ꓥꓳ ꓟꓲ ꓟꓲ ꓠꓴ ꓪꓽ ꓠꓽ ꓠꓲ ꓮꓸ ꓫꓵ ꓚꓱꓹ ꓘꓶꓽ ꓙꓳˍ ꓢꓲ ꓠꓲ ꓠꓴ ꓪꓽ ꓐꓱ ꓶ ꓮꓸ ꓫꓵ ꓥ ꓥ ꓔꓯ ꓘꓳ ꓣꓴˍ ꓟ ꓑꓶꓸ ꓓꓴ ꓠꓴ ꓪꓽ ꓮꓸ ꓫꓵ ꓥ ꓔꓯ ꓘꓳ ꓣꓴ ꓠꓲꓹ ꓫꓵˍ ꓮꓸ ꓫꓵ ꓬꓲ ꓬꓰ ꓢꓲ ꓙꓳˍ ꓪꓴꓸ ꓡꓰ ꓠꓯꓸ ꓖꓶ ꓟꓽ ꓥ꓿ ꓥ ꓠꓲ ꓕꓱ ꓡꓱ ꓠ ꓠꓬꓲ ꓕꓽ ꓠꓽ ꓠꓲ ꓮ ꓡꓲ ꓐꓯˍ ꓐꓯ ꓕꓽ ꓠꓽ ꓠꓲ ꓪꓴ-ꓢ ꓟꓵꓽ ꓬꓰ ꓢꓴ ꓟꓸ ꓒ ꓟꓸ ꓟ ꓔꓯ ꓘꓳ ꓣꓴˍ ꓓꓴ ꓟ ꓠꓲ ꓶꓼ ꓤ ꓫꓱꓹ ꓤ ꓥ ꓡꓳ ꓐꓯ ꓠꓲ ꓬꓲ ꓪꓽ ꓚꓱꓹ ꓘꓶꓽ ꓟ ꓕꓱ ꓡꓱ ꓙꓳ ꓫꓬꓼ ꓐꓷˍ꓿ ꓳ ꓟꓽ ꓑꓶꓸ ꓓꓴ ꓠꓲ ꓟꓽ ꓥ ꓣꓳ ꓠꓲ ꓕꓲ ꓖ ꓛꓲ ꓣꓳ ꓐꓯ ꓕꓽ ꓠꓽ ꓠꓲ ꓥ ꓦꓬꓼ ꓬꓲꓼ ꓔ ꓡꓯ ꓐꓳ ꓥ ꓦꓬꓼ ꓡꓯ ꓐꓳ ꓕꓱ ꓡꓱ ꓪꓴꓸ ꓡꓰ ꓥ ꓞꓳ ꓘꓹ ꓘꓪ ꓒ ꓓꓵꓽ ꓬꓰ ꓣꓳ ꓠꓽ ꓠꓲ ꓟꓸ ꓒ ꓦꓬꓼ ꓓꓵꓽ ꓠꓹ ꓟ ꓐꓱ ꓶ ꓙꓽ ꓖꓶ ꓦ ꓖꓶ ꓠꓲ ꓬꓲ ꓪꓽ ꓠꓲ ꓠꓽ ꓠꓲ ꓓꓵꓽ ꓡꓯ ꓞꓽ ꓓꓵꓽ ꓡꓯ ꓬꓲ ꓪꓽ ꓦꓬꓼ ꓬꓲꓼ ꓔ ꓡꓯ ꓞꓽ ꓬꓲꓼ ꓔ ꓡꓯ ꓐꓯ ꓓꓴ ꓟ ꓠꓽ ꓠꓲ ꓚꓱꓹ ꓘꓶꓽ ꓕꓲ ꓕꓲ ꓫꓵꓽ ꓟ ꓠꓽ ꓠꓲ ꓶꓼ ꓤ ꓫꓱꓹ ꓤ ꓟꓶ ꓠꓹ ꓟ ꓚꓱꓹ ꓘꓶꓽ ꓥ ꓡꓳ ꓕꓱ ꓡꓱ ꓐꓱ ꓫꓬꓼ ꓐꓷˍ꓿ ꓳ ꓟ ꓢꓳ ꓑ ꓣꓳ ꓐꓴ ꓗꓸ ꓠꓴ ꓟ ꓐꓯ ꓘꓶꓽ ꓗꓪ ꓓꓵꓽ ꓙꓽ ꓠꓬꓲ ꓥꓪ ꓔꓯ ꓘꓴ ꓓꓰ ꓡꓯ ꓙꓳ ꓠꓴ ꓪꓽ ꓟꓽ ꓢꓷꓸˍ ꓟ ꓓꓵꓽ ꓙꓽ ꓟꓶ ꓓꓴ ꓥ ꓠꓴ ꓪꓽ ꓔꓯ ꓟꓸ ꓖꓶ ꓓꓴ ꓥ ꓕꓱ ꓡꓱ ꓐꓯ ꓚꓰꓼˍ ꓐꓷ꓿ ꓳ ꓟ ꓑꓶꓸ ꓓꓴ ꓠꓲ ꓟꓽ ꓥ ꓣꓳ ꓪꓴ-ꓢ ꓔꓯ ꓘꓴ ꓓꓰꓽˍ ꓟ ꓟꓬꓱꓽ ꓕꓱ ꓟ ꓘꓴ ꓠꓯꓸꓼ ꓗꓪ ꓠꓽ ꓠꓲ ꓟꓽ ꓓ ꓟꓽ ꓢ ꓬꓰ ꓠ ꓔꓳꓸ ꓫꓬꓼ ꓐꓷˍ ꓠꓲ ꓠꓴ ꓟ ꓫꓬꓼ ꓧꓪ ꓐꓴꓳ꓿ ꓳ ꓟ ꓑꓶꓸ ꓓꓴ ꓠꓲ ꓟꓽ ꓥ ꓠꓴ ꓬꓰ ꓓꓴ ꓟꓵꓽ ꓟ ꓕꓲ ꓘꓶꓽ ꓒ ꓓꓵꓽ ꓙꓽ ꓣꓳ ꓐꓯ ꓕꓽ ꓠꓽ ꓠꓲ ꓪꓴ-ꓢ ꓔꓯ ꓧꓶꓸ ꓓꓯ ꓘꓴ ꓓꓰꓽ ꓠ ꓔ ꓬꓲ ꓔꓯ ꓧꓶꓸ ꓕꓯ ꓟꓸ ꓖꓶ ꓗꓷ ꓔ ꓠ ꓔꓳꓸ ꓫꓬꓼ ꓐꓷˍ ꓟꓽ ꓥ꓿ ꓳ ꓡꓱ ꓕꓽ ꓢꓲ ꓡꓰ ꓣꓳ ꓬꓰˍ ꓟ ꓟꓵꓽ ꓐꓱ ꓘꓶꓽ ꓥ ꓕ ꓑꓳꓸ ꓗꓪ ꓬꓲ ꓡꓰ ꓣꓳ ꓔꓯ ꓓꓵꓽ ꓙꓽ ꓟꓶ ꓟꓶˍ ꓟꓬꓱꓽ ꓬꓰ ꓡ ꓫꓵꓽ ꓐꓷ ꓐꓯ ꓠꓯꓸ ꓖꓯ꓿ ꓳ ꓟ ꓡꓰ ꓐꓰ ꓕꓲ ꓡꓰ ꓟꓲ ꓫꓵ ꓟꓬ ꓓꓳꓽ ꓓꓳ ꓬꓰ ꓕꓽ ꓠꓲ ꓮ ꓡꓲ ꓗꓹ ꓬꓰ ꓐꓯ ꓕꓽ ꓟꓽ ꓥ꓿ ꓳ ꓡꓱ ꓓꓵꓽ ꓓꓳ ꓬꓰ ꓕꓽ ꓠꓲ ꓣꓳ ꓠꓲꓹ ꓟꓽ ꓙꓽ ꓟꓶ ꓦ꓾ ꓣꓳ ꓠꓲꓹ ꓟꓽ ꓓꓵꓽ ꓙꓽ ꓦ꓿ ꓳ ꓡꓱ ꓡ ꓐꓯ ꓣꓳ ꓫꓸ ꓕꓱ ꓗꓷ ꓓꓴ ꓟ ꓮꓽ ꓙꓵ ꓟ ꓠꓽ ꓠꓲ ꓬꓲ ꓪꓽ ꓐꓱ ꓶ ꓠꓽ ꓠꓲ ꓚꓱꓹ ꓘꓶꓽ ꓡꓰ ꓐꓰ ꓒꓬꓱꓼ ꓡ ꓢꓲ ꓠꓲ ꓥꓳ ꓡꓰ ꓣꓳ ꓟꓽ ꓓꓵꓽ ꓙꓽ ꓦ ꓓꓴ ꓟ ꓪꓴ-ꓢ ꓔꓯ ꓐꓹ ꓐ ꓠꓴ ꓡꓰ ꓥ ꓡꓯꓼ ꓥ ꓔꓯ ꓣꓱꓽ ꓡꓯ ꓟ꓾ ꓟꓷꓽ ꓠꓷꓹ ꓡ ꓛꓱ ꓔꓯ ꓣꓱꓽ ꓡꓯ ꓟ꓾ ꓪꓴꓸ ꓠꓶꓸ ꓮꓽ ꓙꓵ ꓔꓯ ꓠꓴ ꓡꓰ ꓣꓱꓽ ꓡꓯ ꓟ꓾ ꓥ ꓔꓯ ꓠꓴ ꓡꓰ ꓟꓸ ꓖꓶ ꓝꓲ ꓠꓲꓹ ꓫꓵ ꓓꓴ ꓟ ꓚꓱꓹ ꓘꓶꓽ ꓥ ꓔꓯ ꓟꓸ ꓖꓴ ꓡꓯ ꓟ ꓐꓰ ꓠꓲ ꓐꓯ ꓗꓷ ꓕꓽ ꓠꓽ ꓠꓲ ꓣꓳ ꓠꓲꓹ ꓟꓽ ꓓꓵꓽ ꓙꓽ ꓦ ꓓꓴ ꓬꓲ ꓪꓽ ꓖꓶ ꓟꓽ ꓓꓵꓽ ꓙꓽ ꓠꓬꓲ ꓦꓳ ꓫꓵꓽ ꓪꓴꓸ ꓟ ꓐꓯ ꓘꓶꓽ ꓠꓽ ꓠꓲ ꓬꓲ ꓪꓽ ꓔꓯ ꓟꓸ ꓖꓶ ꓪ ꓡꓰ ꓗꓹ ꓐꓴ ꓢꓲ ꓠꓲ ꓬꓲ ꓪꓽ ꓐꓱ ꓠꓽ ꓠꓲ ꓚꓱꓹ ꓘꓶꓽ ꓓꓽ ꓟ ꓒꓬꓱꓼ ꓡꓳ ꓫꓬꓼ ꓐ ꓠꓲ ꓠꓴ ꓟ ꓫꓬꓼ ꓧꓪ ꓐꓴ꓿ ꓪꓴꓸ ꓟ ꓑꓶꓸ ꓓꓴ ꓮ ꓡꓲ ꓐꓯ ꓪ ꓕꓽ ꓠꓲ ꓥ ꓔꓯ ꓘꓴ ꓓꓰ ꓡꓯ ꓠꓴ ꓪꓽ ꓟꓽ ꓢꓷꓸ ꓟ ꓚꓱꓹ ꓘꓶꓽ ꓥ ꓠꓴ ꓪꓽ ꓔꓯ ꓟꓸ ꓖꓶ ꓓꓴ ꓥ ꓕꓲ ꓐꓯ ꓟ ꓑꓶꓸ ꓓꓴ ꓡꓰ ꓟꓽ ꓥ꓿ ꓠꓲꓸ ꓟꓲ ꓟꓶꓽ ꓘꓶꓽ ꓠꓽ ꓠꓲ ꓚꓱꓹ ꓘꓶꓽ ꓐꓯ ꓠꓴ ꓕꓱ ꓟ ꓔꓯ ꓓꓵꓽ ꓙꓽ ꓠꓬꓲ ꓕꓯ ꓟ-ꓕꓲ 13 ꓕꓱ 11 ꓝꓲꓸ ꓗꓪ ꓡꓰ ꓐꓯ ꓟꓴ ꓗꓪ ꓗꓴꓷꓼ ꓚꓱꓹ ꓘꓶꓽ ꓕꓱ ꓟ ꓐꓯ ꓟꓸ ꓖꓶ ꓓꓴ ꓟ ꓐꓯ ꓘꓶꓽ ꓔꓯ ꓟꓳꓻ꓿ ꓢꓲ ꓒꓽ ꓬꓰ-ꓢꓴ ꓡꓰ ꓬꓲ ꓪꓽ ꓔꓯ ꓐꓯ ꓖꓶ ꓒꓳꓹ ꓖꓶ ꓢꓲ ꓠꓲ ꓟꓶ ꓥ ꓟꓴ ꓗꓪ ꓗꓴꓷꓼ ꓚꓱꓹ ꓘꓶꓽ ꓢꓷꓸ ꓡꓰ ꓠꓹ ꓟ ꓠꓬ ꓠꓴ ꓔꓯ ꓥꓪ ꓠꓴ ꓔꓯ ꓠꓴ ꓪꓽ ꓔꓯ ꓖꓶ ꓔ ꓡꓳ ꓙꓳ꓿ ꓮ ꓡꓲ ꓐꓯ ꓐꓯ ꓕꓽ ꓠꓽ ꓠꓲ ꓬꓲ ꓪꓽ ꓔꓯ ꓠꓽ ꓠꓲ ꓥ ꓟꓽ ꓖꓶ ꓔ ꓟꓽ ꓐꓯˍ꓿ ꓟꓴꓽ ꓗꓪ ꓗꓴꓷꓼ ꓟꓸ ꓟꓲ ꓕꓱ ꓟ ꓠꓽ ꓠꓲ ꓔꓯ ꓥꓳꓽ ꓗꓪ ꓙꓳ ꓙꓳ ꓢꓲ ꓒꓽ ꓬꓰ-ꓢꓴ ꓠꓽ ꓠꓲ ꓮꓽ ꓠꓱ ꓡ ꓬꓲ ꓛꓳꓽ ꓒꓯꓹ ꓐꓴ ꓔꓯ ꓠꓽ ꓠꓲ ꓟꓽ ꓥ꓿ ꓖꓳ ꓗꓪ ꓠꓽ ꓠꓲ ꓮꓸ ꓫꓵ ꓔꓬ ꓥ ꓐꓯ ꓕꓽ ꓒ-ꓡꓲ-ꓢꓷ ꓪꓴꓸ ꓙꓱꓽ ꓗ ꓟꓸ ꓒ ꓐꓴ ꓠꓬꓹ ꓟ ꓑꓶꓸ ꓓꓴ ꓠꓲ ꓟꓽ ꓥ꓿ ꓔꓯ ꓥꓳꓽ ꓣꓱꓽ ꓢꓲ ꓠꓲ ꓚꓱ ꓘꓶꓽ ꓮ ꓡꓲ ꓥ ꓟ ꓔꓯ ꓟꓳꓸ ꓟꓽ ꓥ ꓔꓯ ꓥꓳꓽ ꓗꓪ ꓐꓰ ꓡꓰ ꓬꓲ ꓪꓽ ꓔꓯ ꓟꓸ ꓖꓶ꓿ ꓗꓸ ꓠꓯꓸ ꓕꓽ ꓢꓲ ꓠꓲ ꓡꓽ ꓡ ꓕꓽ ꓠꓽ ꓠꓲ ꓬꓲ ꓛꓳꓽ ꓒꓯꓹ ꓐꓴ ꓔꓯ ꓚꓱ ꓘꓶꓽ ꓟꓸ ꓟꓲ ꓠꓽ ꓠꓲ ꓕꓱ ꓡꓱ ꓥ ꓡꓳ ꓐꓯ ꓢꓲ ꓠꓲ ꓡꓯꓼ ꓫꓵ ꓟꓴꓽ ꓗꓪ ꓗꓴꓷꓼ ꓚꓱ ꓘꓶꓽ ꓟꓸ ꓟꓲ ꓕꓱ ꓟ ꓠꓽ ꓠꓲ ꓬꓲ ꓛꓳꓽ ꓒꓯꓹ ꓐꓴ ꓔꓯ ꓖꓳ ꓡꓱ ꓟꓸ ꓖꓳ ꓫꓵꓽ ꓥ ꓐꓷ꓿ ꓖꓳ ꓟ ꓠꓽ ꓖꓳ ꓟ ꓑꓶꓸ ꓓꓴ ꓠꓲ ꓟ-ꓘꓳ 4 ꓕꓱ 11 ꓝꓲꓸ ꓗꓪ ꓖꓶ ꓡꓰ ꓐꓯˍ꓾ ꓟꓴꓽ ꓗꓪ ꓗꓴꓷꓼ ꓗꓪ ꓟ ꓔꓯ ꓥꓳꓽ ꓕꓱ ꓟ ꓠꓬ ꓠꓴ ꓪꓽ ꓔꓯ ꓖꓶ ꓔ ꓥ꓿ ꓖꓳ ꓡꓱ ꓥ ꓟꓲ ꓠꓱ ꓫꓱꓸ ꓟꓸ ꓗꓪ ꓔꓬ ꓢꓴ ꓔꓯ ꓠꓲ ꓔꓯ ꓥꓳꓽ ꓗꓪ ꓐꓰ ꓟꓽ ꓥ ꓕꓽ ꓥ ꓠꓽ ꓟꓽ ꓒꓶꓻ ꓟꓸ ꓖꓳ ꓫꓬꓼ ꓟ ꓕꓲ ꓐꓯˍ꓿ ꓠꓱ ꓫꓱꓸ ꓟꓸ ꓗꓪ ꓔꓬ ꓢꓴ ꓠꓽ ꓠꓲ ꓮꓽ ꓢꓳ ꓑ ꓐꓯ ꓪ ꓡꓰ ꓒ-ꓡꓲ-ꓢꓷ ꓐꓴ ꓙꓱꓽ ꓗ ꓟꓸ ꓒ ꓐꓴ ꓠꓽ ꓠꓲ ꓠꓱ ꓫꓱꓸ ꓟꓸ ꓗꓪ ꓔꓬ ꓢꓴ ꓮ ꓡꓲ ꓐꓰ ꓗꓷ ꓡꓰ ꓚꓰꓼ ꓐꓷ꓿ ꓳ ꓟ ꓑꓶꓸ ꓓꓴ ꓬꓲ ꓪꓽ ꓔꓯ ꓠꓽ ꓠꓲ ꓥ ꓠꓽ ꓔꓯ ꓥꓳꓽ ꓡꓰ ꓟꓸ ꓖꓳ ꓫꓬꓼ ꓟ ꓠꓴ ꓪꓽ ꓔꓯ ꓠꓽ ꓠꓲ ꓚꓱ ꓘꓶꓽ ꓕꓱ ꓟ ꓥ ꓗꓽ ꓟꓸ ꓖꓶ ꓓꓴ ꓥꓳ ꓐꓯ ꓢꓲ ꓠꓲ ꓬꓲ ꓛꓳꓽ ꓒꓯꓹ ꓐꓴ ꓔꓯ ꓪꓴ-ꓢ ꓬꓲ ꓶꓼ ꓓꓳ ꓫꓱꓹ ꓓꓳ ꓚꓱ ꓘꓶꓽ ꓕꓱ ꓟ ꓮꓽ ꓙꓵ ꓟꓸ ꓖꓶ ꓗꓷ ꓓꓴ ꓟ ꓥꓳ ꓐꓯ ꓓꓴ ꓟ ꓠꓽ ꓠꓲ ꓔꓲ ꓔꓲ ꓜꓽ ꓜꓲꓼ ꓓꓴ ꓙꓳ ꓫꓵꓽ ꓥ ꓐꓷ꓿ ꓳ ꓟ ꓑꓶꓸ ꓓꓴ ꓡꓴꓽ ꓘꓹ 8 ꓕꓱ 10 ꓝꓲꓸ ꓗꓪ ꓥ ꓟꓲ ꓬꓲ ꓪꓽ ꓠꓽ ꓠꓲ ꓬꓲ ꓪꓽ ꓟꓳꓻˍ ꓟꓲ ꓟꓽ ꓡꓳꓸ ꓓꓳ ꓡ ꓝꓲ ꓑ ꓙꓽˍ ꓟꓲ ꓟꓽ ꓜꓽ ꓜꓲꓼ ꓡꓰ ꓠꓹ ꓟ ꓐꓱ ꓶ ꓔꓯ ꓥꓳꓽ ꓗꓪ ꓐꓰ ꓡꓰ ꓬꓲ ꓪꓽ ꓔꓯ ꓟꓸ ꓖꓶ ꓫꓵꓽ ꓥ ꓡꓳ ꓕꓱ ꓡꓱ ꓐꓯˍ꓿ ꓠꓲꓸ ꓟꓲ ꓠꓽ ꓠꓲ ꓣꓳ ꓐꓴ ꓔꓯ ꓔꓯ ꓥꓳꓽ ꓡꓰ ꓐꓰ ꓟꓸ ꓖꓶ ꓫꓵꓽ ꓟꓽ ꓥ꓿ ꓚꓵ ꓚꓵ ꓣꓳ ꓐꓴ ꓚꓱ ꓘꓶꓽ ꓕꓱ ꓟ ꓠꓬ ꓮꓸ ꓫꓵ ꓥ ꓡꓳ ꓐꓯ ꓕꓽ ꓠꓽ ꓪꓴ-ꓢ ꓗꓴꓷꓼ ꓠꓬ ꓕꓱ ꓡꓱ ꓔꓳꓸ ꓫꓵꓽ ꓥ ꓡꓳ꓿ ꓪꓴ-ꓢ ꓗꓴꓷꓼ ꓗꓪ ꓙꓰ ꓠꓹ ꓟ ꓐꓱ ꓶ ꓶꓼ ꓓꓳ ꓫꓱꓹ ꓓꓳ ꓔꓯ ꓠ ꓠꓹ ꓘꓳ ꓣꓴ ꓠ ꓔ ꓥ ꓐꓯ ꓓꓴ ꓟ ꓚꓱ ꓘꓶꓽ ꓟ ꓕꓱ ꓟ ꓠꓽ ꓠꓲ ꓣꓳ ꓐꓴ ꓔꓯ ꓠꓽ ꓠꓲ ꓡꓯꓼ ꓡꓯꓹ ꓡꓯꓼ ꓡꓯꓹ ꓕꓱ ꓡꓱ ꓒꓴ ꓟꓸ ꓖꓴ ꓢꓲ ꓠꓲ ꓟꓸ ꓖꓶ ꓫꓵꓽ ꓥ꓿ ꓮ ꓠꓱ ꓗꓪ ꓠꓽ ꓠꓲ ꓟꓽ ꓥ꓿ ꓚꓱ ꓘꓶꓽ ꓕꓱ ꓟ ꓔꓯ ꓠꓽ ꓠꓲ ꓟꓳꓻˍ ꓡꓰ ꓠꓲ ꓟꓽ ꓡꓳꓸ ꓓꓳ ꓡ ꓝꓲ ꓙꓳ꓾ ꓑ ꓙꓽ ꓡꓰ ꓠꓲ ꓟꓽ ꓙꓽ ꓜꓲꓼ ꓡꓰ ꓝꓲ ꓙꓳ꓿ ꓠꓲꓸ ꓟꓲ ꓠꓽ ꓠꓲ ꓣꓳ ꓐꓴ ꓔꓯ ꓠꓽ ꓠꓲ ꓟꓳꓻ ꓕꓲ ꓖꓽ ꓠꓲ ꓪꓴ-ꓢ ꓬꓲ ꓬꓰˍ ꓟ ꓟꓬꓱꓽ ꓕꓱ ꓟ ꓔꓯ ꓟꓳꓻ ꓕꓲ ꓖꓽ ꓠꓲ ꓣꓳ ꓐꓴ ꓔꓯ ꓙꓽ ꓜꓲꓼ ꓡꓰ ꓝꓲ꓿ ꓪ ꓕꓽ ꓑ ꓙꓽ ꓡꓰ ꓕꓲ ꓖꓽ ꓡꓰ ꓣꓳ ꓐꓴ ꓔꓯ ꓦ ꓗꓪ ꓟ ꓚꓱ ꓘꓶꓽ ꓠꓽ ꓠꓲ ꓮꓸ ꓫꓵ ꓥ ꓐꓯ ꓓꓴ ꓟ ꓔꓯ ꓡꓯꓼ ꓫꓵ ꓡꓯꓼ ꓫꓵ ꓕꓲ ꓙꓽ ꓜꓲꓼ ꓔꓬ ꓝꓳ ꓫꓬꓼ ꓠꓯ꓿ ꓳ ꓟ ꓑꓶꓸ ꓓꓴ ꓠꓲ ꓟꓽ ꓥ꓿ ꓡꓴꓽ ꓘꓹ 4 ꓕꓱ 11 ꓝꓲꓸ ꓗꓪ ꓮ ꓡꓲ ꓐꓯ ꓐꓯ ꓠꓬ ꓢꓲ ꓒꓽ ꓬꓲ ꓦ ꓠꓬ ꓥꓪ ꓠꓯꓸꓼ ꓗꓪ ꓔꓬ ꓡꓳ꓿ ꓮ ꓡꓲꓳ ꓐꓯ ꓠꓬ ꓞꓳ ꓢ ꓔꓯ ꓶꓼ ꓓꓳ ꓫꓱꓹ ꓓꓳ ꓚ ꓟꓸ ꓖꓶ ꓠꓹ ꓟ ꓬꓲ ꓡꓰ ꓥꓪ ꓔꓯ ꓟꓲ ꓞꓲ ꓟꓲ ꓗꓷꓳ ꓕꓱ ꓡꓱ ꓐꓯ꓿ ꓖꓳ ꓟ ꓑꓶꓸ ꓓꓴ ꓠꓲ ꓞꓳ ꓫꓸ ꓔꓯ ꓥ ꓟꓲ ꓶꓼ ꓓꓳ ꓫꓱꓹ ꓓꓳ ꓕꓱ ꓟ ꓟꓸ ꓖꓶ ꓠꓹ ꓟ ꓐꓱ ꓶ ꓚꓱ ꓘꓶꓽ ꓕꓱ ꓟ ꓮꓽ ꓙꓵ ꓠꓬ ꓢꓲ ꓒꓽ ꓬꓰ-ꓢꓴ ꓙꓲ-ꓢꓴ ꓬꓲ ꓔꓯ ꓟꓸ ꓖꓶ ꓠꓹ ꓟ ꓢꓲ ꓒꓽ ꓬꓰ-ꓢꓴ ꓶꓼ ꓓꓳ ꓫꓱꓹ ꓓꓳ ꓕꓱ ꓟ ꓔꓯ ꓚ ꓠꓹ ꓟ ꓐꓱ ꓶ ꓟꓲ ꓞꓲ ꓟꓲ ꓖꓶ ꓗꓷꓳ ꓕꓱ ꓡꓱ ꓐꓯ ꓐꓷ꓿ ꓪ ꓕꓽ ꓠꓯ ꓠꓲ ꓪꓳꓽ ꓞꓹ ꓢꓴ ꓔꓯ ꓩꓴ ꓗꓷ ꓠꓹ ꓟ ꓐꓱ ꓶ ꓙꓳ꓾ ꓟꓬ ꓔꓶ ꓔꓯ ꓠꓬꓲ ꓟꓳꓸ ꓡ ꓠꓹ ꓟ ꓐꓱ ꓶ꓾ ꓠꓬꓲ ꓞꓹ ꓢꓴ ꓔꓯ ꓩꓴ ꓗꓷ ꓠꓹ ꓟ ꓐꓱ ꓶ ꓡꓯꓼ ꓫꓵ ꓪꓴꓸ ꓡꓰ ꓬꓲ ꓣꓱꓽ ꓛꓰ ꓟꓳꓸ ꓖꓶ ꓠꓹ ꓟ ꓐꓱ ꓶ ꓟꓲ ꓞꓲ ꓟꓲ ꓗꓷꓳ ꓕꓱ ꓡꓱ ꓐꓯˍ ꓐꓷ꓿ ꓳ ꓟ ꓡꓰ ꓐꓰ ꓕꓲ ꓡꓬ ꓠꓲꓸ ꓟꓲ ꓣꓳ ꓐꓴ ꓔꓯ ꓥ ꓟꓲ ꓪꓴ-ꓢ ꓬꓲ ꓪꓽ ꓠꓬꓲˍ ꓟ ꓟꓲ ꓞꓲ ꓡꓰ ꓟꓲ ꓖꓶ ꓢꓲ ꓠꓬꓲ ꓪꓴ-ꓢ ꓶꓼ ꓓꓳ ꓫꓱꓹ ꓓꓳ ꓕꓱ ꓟ ꓔꓯ ꓚ ꓟꓸ ꓖꓶ ꓠꓹ ꓟ ꓐꓱ ꓣꓳ ꓐꓴ ꓔꓯ ꓡꓯꓼ ꓡꓯ ꓒꓶꓻ ꓟꓸ ꓖꓶ ꓗꓷ ꓓꓴ ꓟ ꓥꓳ꓿ ꓚꓱꓹ ꓘꓶꓽ ꓣꓳ ꓠꓯꓸꓼ ꓗꓪ ꓕꓲ ꓫꓱꓹ ꓟꓽ ꓙꓳˍ ꓳ ꓡꓰ ꓐꓯ ꓢꓲ ꓠꓲ ꓡꓯꓼ ꓫꓵ ꓕꓱ ꓡꓱ ꓐꓰ ꓢꓳ ꓟꓶˍ ꓓꓴ ꓟ ꓥ ꓪ꓿ ꓟ-ꓕꓲ 10 ꓕꓱ 5 ꓝꓲꓸ 6 ꓝꓲꓸ ꓗꓪ ꓠꓽ ꓠꓲ ꓬꓲ ꓛꓳꓽ ꓒꓯꓹ 12 ꓣꓳ ꓔꓯ ꓝꓲ ꓩꓴ ꓗꓷ ꓕꓯ ꓥ ꓟꓲ ꓥ꓿ ꓠꓴ ꓪꓽ ꓠꓽ ꓠꓲ ꓟꓽ ꓥ ꓐꓶꓽ ꓞꓳ ꓔꓬ ꓗꓪ ꓕꓽ ꓙꓰ ꓟꓽ ꓥ ꓐꓯ꓿ ꓮ ꓡꓲ ꓐꓯ ꓕꓽ ꓢ-ꓟ-ꓡꓲ ꓡꓳ ꓒꓱ ꓗꓪ ꓖꓶ ꓕꓽ ꓓꓵꓽ ꓙꓰ ꓟꓽ ꓥ ꓐꓯ꓿ ꓳ ꓗꓪ ꓠꓴ ꓪꓽ ꓔꓯ ꓟꓸ ꓠꓹ ꓟ ꓳ ꓡꓰ ꓟꓽ ꓐꓯ ꓖꓶ꓿ ꓬꓲ ꓪꓽ ꓔꓯ ꓠꓽ ꓠꓲ ꓮ ꓡꓲ ꓐꓯ ꓕꓽ ꓙꓰ ꓙꓳ꓿ ꓮ ꓡꓲ ꓮꓸ ꓫꓵ ꓑꓶꓸ ꓓꓴ ꓕꓽ ꓙꓰ ꓐꓯ ꓥ꓿ ꓕꓱ ꓟ ꓠꓽ ꓠꓲ ꓚꓱꓺ ꓞꓹ ꓟ ꓚꓱꓺ ꓘꓶꓽ ꓥ ꓟ ꓑꓶꓸ ꓓꓴ ꓕꓽ ꓟꓸ ꓖꓴ꓿ ꓬꓲ-ꓢꓷ-ꓡꓰ ꓗꓪ ꓒꓲꓼ ꓬꓰˍ ꓟ ꓞꓳ ꓤ ꓔꓯ ꓢꓲ ꓠꓲ ꓟꓸ ꓪꓴꓽ ꓬꓰ ꓟꓽ ꓥ ꓐꓯ ꓢꓲ ꓠꓲ ꓗꓹ ꓔꓯ ꓕꓱ ꓡꓱ ꓟꓸ ꓩꓴ꓿ ꓳ ꓡꓰ ꓥ ꓟꓲ ꓗꓸ ꓠꓯꓸ ꓕꓽ ꓠꓽ ꓠꓲ ꓠꓲꓹ ꓘꓪ ꓫꓸ ꓠꓲ ꓠꓴ ꓟ ꓫꓬꓹ ꓧꓪ ꓐꓴ ꓚꓱꓺ ꓘꓶꓽ ꓕꓱ ꓟ ꓢꓷꓸ ꓡꓰ ꓠꓹ ꓟ ꓐꓱ ꓶ ꓐꓶꓽ ꓞꓳ ꓣꓳ ꓐꓶꓽ ꓞꓳ ꓐꓴ ꓔꓯ ꓟꓸ ꓖꓶ ꓠꓹ ꓟ ꓐꓱ ꓶ ꓝꓲ ꓓꓴ ꓒꓳ-ꓡꓳ ꓡꓰ ꓐꓯˍ ꓟ ꓡꓰ ꓐꓰ ꓕꓲ ꓡꓰ ꓬꓲ ꓠꓽ ꓠꓲ ꓢꓴ ꓠꓲ ꓬꓰ ꓦ ꓓꓴ ꓟ ꓗꓪ ꓢꓴ ꓠꓲ ꓟꓸ ꓦ ꓓꓴ ꓟ ꓗꓪ ꓥ ꓖꓰ ꓢꓲ ꓟꓽ ꓟꓸ ꓬꓰˍ ꓟ ꓥ꓿ ꓥ ꓠꓽ ꓠꓲ ꓪꓴ-ꓢ ꓶꓼ ꓓꓳ ꓫꓱꓹ ꓓꓳ ꓕꓱ ꓟ ꓠꓬ ꓕꓱ ꓟ ꓠꓽ ꓠꓲ ꓙꓳ ꓟꓽ ꓢꓷꓸ ꓢꓴ ꓐꓴ ꓐꓶꓽ ꓞꓳ ꓐꓴ ꓔꓯ ꓟꓸ ꓖꓶ ꓠꓹ ꓟ ꓐꓱ ꓬꓲ ꓡꓰ ꓥꓪ ꓔꓯ ꓢꓲ ꓔ ꓡꓳ ꓐꓯ ꓠꓲ ꓡꓯꓼ ꓫꓵ ꓕꓱ ꓐꓯ ꓢꓲ ꓠꓲ ꓐꓶꓽ ꓞꓳ ꓐꓴ ꓔꓯ ꓚꓱꓺ ꓘꓶꓽ ꓕꓱ ꓟ ꓟꓽ ꓚꓱꓺ ꓞꓹ ꓞꓹ ꓣꓳ ꓐꓴ ꓔꓯ ꓟꓸ ꓖꓶ ꓗꓷ ꓓꓴ ꓟ ꓥ ꓡꓳ ꓐꓯ ꓓꓴ ꓟ ꓠꓽ ꓠꓲ ꓕꓱ ꓗꓪ ꓚꓳ ꓣꓳ ꓐꓴ ꓔꓯ ꓢꓷꓸ ꓡꓰ ꓝꓸ ꓓꓴ ꓟ ꓥ ꓪ꓿ ꓠꓱ ꓔ ꓠꓽ ꓠꓲ ꓟꓽ ꓥ ꓒꓲꓼ ꓬꓰˍ ꓟ ꓬꓲ-ꓢꓷ-ꓡꓰ ꓔꓬ ꓗꓪ ꓡꓰ ꓙꓰ ꓟꓽ ꓥ ꓐꓯ ꓕꓱ ꓡꓱ ꓐꓯˍ꓿ ꓳ ꓡꓰ ꓡ ꓐꓯ ꓖꓶ ꓠꓲꓸ ꓟꓲ ꓟ ꓦꓬꓼ ꓠꓬꓲ ꓛꓲ ꓡ ꓕꓽ ꓠꓽ ꓠꓲ ꓣꓳ ꓐꓶꓽ ꓞꓳ ꓐꓴ ꓔꓯ ꓪꓴ-ꓢ ꓬꓲ ꓠꓵ ꓠꓲꓹ ꓐꓰ ꓬꓲ ꓣꓱꓽ ꓗꓷ ꓟ ꓬꓲ ꓣꓳ ꓐꓴ ꓐꓱ ꓶ ꓫꓵꓻ ꓙ ꓗꓷ ꓟ ꓕꓱ ꓟ ꓮꓽ ꓙꓵ ꓔꓯ ꓫꓬꓼ ꓟꓬ ꓝꓸ ꓟ ꓣꓱꓽ ꓛꓰ ꓕꓱ ꓟ ꓔꓯ ꓒꓴ ꓒꓴ ꓡꓯꓽ ꓡꓯ ꓐꓰ ꓢꓷꓸ ꓡꓰ ꓝꓲˍ ꓟ ꓥ꓿ ꓖꓳ ꓟ ꓑꓶꓸ ꓓꓴ ꓣꓳ ꓟ 16 ꓕꓱ 25 ꓝꓲꓸ ꓗꓪ ꓠꓽ ꓠꓲ ꓥꓪ ꓠꓴꓽ ꓡꓰ ꓚ ꓟꓸ ꓖꓶˍ ꓟ ꓶꓼ ꓓꓳ ꓫꓱꓹ ꓓꓳ ꓗꓪ ꓐꓰ ꓠꓴ ꓪꓽ ꓔꓯ ꓕꓶꓻ ꓡꓰ ꓝꓲ ꓐ ꓡ ꓢꓴ ꓪꓴ-ꓢ ꓔꓯ ꓟꓬꓱ ꓓꓳ ꓖꓶ ꓕꓱ ꓡꓱ ꓐꓯˍ꓿ ꓖꓳ ꓟ ꓑꓶꓸ ꓓꓴ ꓠꓲꓸ ꓟꓲ ꓙꓲ-ꓢꓴ ꓬꓰ-ꓢꓴ ꓬꓲ ꓶꓼ ꓓꓳ ꓫꓱꓹ ꓓꓳ ꓕꓱ ꓟ ꓔꓯ ꓣꓳ ꓐꓴ ꓘꓳ ꓣꓴ ꓟꓶˍ ꓟ ꓦꓬꓼ ꓠꓬꓲ ꓕꓱ ꓟ ꓔꓯ ꓓꓵꓽ ꓙꓽ ꓢꓲ ꓠꓲ ꓬꓰ ꓧꓳꓽ ꓧꓪꓽ ꓪꓴ-ꓢ ꓔꓯ ꓪꓴ-ꓢ ꓬꓲ ꓟꓬꓱ ꓔꓯ ꓟꓬꓱ ꓓꓳ ꓖꓶ ꓠ ꓔ ꓡꓳ ꓐꓯ ꓓꓳ ꓟ ꓠꓽ ꓠꓲ ꓕꓱ ꓡꓱ ꓥꓳ꓿ ꓮꓸ ꓫꓵ ꓑꓶꓸ ꓓꓴ ꓐꓯ ꓠꓬ ꓪꓴ-ꓢ ꓬꓲ ꓔꓯ ꓢꓷꓸ ꓡꓰ ꓢꓴ ꓕꓲ ꓣꓳ ꓠꓯꓸꓼ ꓗꓪ ꓬꓰ ꓓꓳ ꓡ ꓟ ꓟꓵꓽ ꓐꓰ ꓟꓽ ꓢꓷꓸ ꓢꓴ ꓬꓰ ꓓꓳ ꓡ ꓟ ꓟꓵꓽ ꓟ ꓠꓽ ꓠꓲ ꓟꓽ ꓪꓽ ꓡꓯꓽ ꓘꓳ ꓐꓷ꓿ ꓮ ꓡꓲ ꓡꓲ ꓔ ꓐꓯ ꓕꓽ ꓠꓽ ꓠꓲ ꓟꓶ ꓥ꓿ ꓟꓽ ꓢꓷꓸ ꓬꓰ-ꓢꓴ ꓕꓲ ꓣꓳ ꓬꓰ ꓓꓳ ꓡ ꓓꓴ ꓟ ꓟꓵꓽ ꓟ ꓠꓽ ꓠꓲ ꓬꓲ ꓔꓯ ꓮ ꓡꓲ ꓟ ꓠꓲ ꓘꓴꓻ ꓙꓳ ꓐꓯ꓾ ꓬꓲ ꓔꓯ ꓮ ꓡꓲ ꓟ ꓠꓲ ꓝꓲ ꓢꓲ ꓪꓴꓸ ꓗꓪ ꓖꓬ ꓙꓳ ꓐꓯ ꓐꓯ ꓓꓴ ꓕꓱ ꓟ ꓠꓽ ꓠꓲ ꓶꓻ ꓓꓳ ꓫꓱꓹ ꓓꓳ ꓕꓱ ꓟ ꓬꓲ ꓚꓰ ꓕꓱ ꓟ ꓠꓯꓸ ꓘꓳ ꓣꓴ ꓟꓽ ꓟꓶ ꓟ ꓑꓶꓸ ꓓꓴ ꓬꓲ ꓐꓯ ꓠꓬꓲ ꓫꓵꓽ ꓥ ꓐꓯ ꓓꓴ ꓟ ꓔꓯ ꓜꓽ ꓜꓲꓼ ꓓꓴ ꓙꓳ꓿ ꓖꓳ ꓡꓱ ꓥ ꓟꓲ ꓣꓳ ꓐꓴ ꓔꓯ ꓟꓽ ꓥ ꓶꓻ ꓓꓳ ꓫꓱꓹ ꓓꓳ ꓗꓪ ꓐꓰ ꓠꓴ ꓪꓽ ꓔꓯ ꓕꓶꓻ ꓡꓰ ꓝꓲ ꓢꓴ ꓪꓴ-ꓢ ꓔꓯ ꓟꓬꓱ ꓓꓳꓽ ꓖꓶ ꓐꓯˍ ꓟ ꓑꓶꓸ ꓓꓴ ꓶꓻ ꓓꓳ ꓫꓱꓹ ꓓꓳ ꓕꓱ ꓟ ꓠꓯꓸꓼ ꓗꓪ ꓔꓬ ꓢꓴ ꓣꓳ ꓐꓴ ꓔꓯ ꓠꓽ ꓠꓲ ꓚꓵꓸ ꓗꓷ ꓕꓱ ꓟ ꓮꓽ ꓙꓵ ꓥ ꓟꓳꓸ ꓖꓶ ꓟ ꓑꓶꓸ ꓓꓴ ꓠꓲ ꓐꓹ ꓐ ꓪꓴ-ꓢ ꓠꓴ ꓔꓯ ꓫꓸ ꓟꓳ ꓟ꓿ ꓥꓪ ꓤꓶꓻ ꓦꓬꓼ ꓠꓬꓲ ꓠꓯꓸꓼ ꓗꓪ ꓮꓽ ꓐꓽ ꓐꓹ ꓐꓯ ꓐꓰ ꓘꓴ ꓟ ꓣꓱꓽ ꓛꓰ ꓟꓶˍ ꓟ ꓑꓶꓸ ꓓꓴ ꓪꓴ-ꓢ ꓠꓴ ꓠꓵ ꓠꓲꓹ ꓔꓯ ꓥꓪ ꓑꓯꓹ ꓟꓶˍ ꓟ ꓑꓶꓸ ꓓꓴ ꓠꓴ ꓔꓯ ꓫꓸ ꓟ ꓡꓳ ꓐꓰ ꓡꓯꓼ ꓫꓵ ꓟꓬꓱ ꓓꓳꓽ ꓖꓶ ꓙꓲꓽ ꓙꓳˍ ꓡꓳ ꓐꓯ ꓓꓴ ꓟ ꓣꓳ ꓐꓴ ꓕꓱ ꓡꓱ ꓐꓰ ꓢꓷꓸ ꓝꓲ ꓠꓲꓹ ꓫꓵ ꓓꓴ ꓟ ꓥ ꓪ꓿ ꓮ ꓠꓱ ꓕꓯ ꓟ ꓞꓳ ꓤ ꓐꓴ ꓔꓯ ꓟꓸ ꓖꓶˍ ꓟ ꓕꓯꓽ ꓢꓲ ꓠꓽ ꓠꓲ ꓠꓲꓸ ꓟꓲ ꓣꓳ ꓐꓴ ꓙꓲ-ꓢꓴ ꓢꓲ ꓤ ꓐꓴ ꓕꓲ ꓣꓳ ꓡꓰ ꓕꓲ ꓣꓳ ꓔꓯ ꓪꓴ-ꓢ ꓬꓲ ꓚꓱꓺ ꓘꓶꓽ ꓟꓸ ꓖꓶ ꓔꓬ ꓓꓴ ꓟ ꓠꓽ ꓠꓲ ꓮ ꓡꓲ ꓐꓯ ꓡꓰ ꓠꓲ ꓮ ꓠꓱ ꓕꓽ ꓟꓸ ꓖꓶ ꓗꓷ ꓟ ꓡꓰ ꓟꓽ ꓥ꓿ ꓠꓲꓸ ꓟꓲ ꓠꓽ ꓠꓲ ꓶꓼ ꓓꓳ ꓫꓱꓹ ꓓꓳ ꓕꓱ ꓟ ꓔꓯ ꓘꓳ ꓣꓴ ꓢꓲ ꓠꓬꓲ ꓠꓴ ꓙꓲ ꓠꓹ ꓟ ꓠꓬ ꓟꓴꓽ ꓗꓪ ꓫꓵꓽ ꓟꓲ ꓠꓯ ꓫꓵꓽ ꓟꓴꓽ ꓗꓪ ꓗꓪ ꓟ ꓥ ꓡꓳ ꓐꓯ ꓓꓴ ꓟ ꓡꓰ ꓐꓰ ꓕꓲ ꓡꓬ ꓣꓳ ꓐꓴ ꓖꓳ ꓟ ꓚꓱꓺ ꓘꓶꓽ ꓖꓳ ꓟ ꓔꓯ ꓢꓷꓸ ꓡꓰ ꓟ ꓑꓶꓸ ꓓꓴ ꓠꓲ ꓪꓴ-ꓢ ꓐꓯ ꓘꓶ ꓟꓽ ꓚ ꓟꓽ ꓓ꓾ ꓬꓲ ꓔꓯ ꓟꓽ ꓫꓱꓸ ꓖꓶ ꓟꓽ ꓓ ꓡꓰꓳ꓾ ꓬꓲ ꓟꓬꓱ ꓓꓳꓽ ꓔꓯ ꓟꓽ ꓛꓵꓽ ꓔꓴ ꓟꓽ ꓓ ꓡꓰ ꓫꓵꓽ ꓥꓳ꓿ ꓳ ꓟ ꓑꓶꓸ ꓓꓴ ꓠꓲ ꓪꓴ-ꓢ ꓔꓯ ꓫꓱꓸ ꓖꓶˍ ꓟ ꓐꓰ ꓬꓲ ꓔꓯ ꓟꓬꓱ ꓓꓳꓽ ꓖꓶˍ ꓟ ꓕꓱ ꓟ ꓠꓽ ꓠꓲ ꓣꓳ ꓐꓴ ꓙꓲ-ꓢꓴ ꓬꓲ ꓶꓼ ꓓꓳ ꓫꓱꓹ ꓓꓳ ꓔꓯ ꓐꓯ ꓟꓶ ꓢꓴ ꓐꓴ ꓬꓰ ꓠ ꓔꓳꓸ ꓫꓵꓽ ꓚꓱꓺ ꓘꓶꓽ ꓕꓱ ꓟ ꓔꓯ ꓘꓳ ꓣꓴ ꓟꓶ ꓗꓷ ꓢꓴ ꓬꓰ ꓠ ꓔꓳꓸ ꓫꓵꓽ ꓟꓵꓽ ꓥ ꓡꓳ꓿ ꓕꓲ ꓘꓳ ꓡꓱ ꓕꓱ ꓕꓳ ꓶ 4 ꓕꓱ 1 ꓝꓲ ꓗꓪ ꓥꓪ ꓠꓴꓽ ꓔꓯ ꓠꓬ ꓪꓴ-ꓢ ꓦꓲ ꓙꓵꓽ ꓢꓴ ꓬꓰ ꓝꓲˍ ꓐꓰ ꓬꓲ ꓚꓱꓺ ꓘꓶꓽ ꓡꓯꓼ ꓙꓱ ꓔ ꓟ ꓙꓲ-ꓢꓴ ꓬꓲ ꓚꓳ ꓑ ꓐꓴ ꓥ ꓡꓳ ꓕꓱ ꓡꓱ ꓐꓯ꓿ ꓖꓳ ꓟ ꓑꓶꓸ ꓓꓴ ꓪꓴ-ꓢ ꓟꓵꓽ ꓬꓰ ꓢꓴ ꓮꓽ ꓙꓵ ꓠꓽ ꓠꓲ ꓚꓱꓺ ꓘꓶꓽ ꓕꓱ ꓟ ꓔꓯ ꓐꓯ ꓟꓸ ꓖꓶ ꓠꓹ ꓟ ꓐꓱ ꓶ ꓙꓲ-ꓢꓴ ꓡꓰ ꓬꓲ ꓐꓱ ꓶ ꓚꓳ ꓑ ꓐꓯ ꓢꓲ ꓠꓲ ꓢꓲ ꓣꓴ ꓔ ꓟ ꓟꓵꓽ ꓥ ꓡꓳ ꓕꓱ ꓡꓱ ꓐꓯ ꓥ꓿ ꓳ ꓟ ꓑꓶꓸ ꓓꓴ ꓠꓲ ꓟꓶ ꓥ ꓮꓽ ꓠꓱ ꓕꓽ ꓢꓲ ꓒꓽ ꓬꓰ-ꓢꓴ ꓬꓲ ꓛꓳꓽ ꓒꓯꓹ ꓐꓴ ꓔꓯ ꓖꓳ ꓔ ꓟ ꓬꓰ ꓠꓲꓸ ꓟꓲ ꓣꓳ ꓐꓴ ꓔꓯ ꓖꓳ ꓔ ꓟ ꓐꓯ ꓘꓶ ꓥ ꓐꓯ ꓢꓲ ꓠꓲ ꓥ ꓠꓽ ꓠꓲ ꓕꓱ ꓗꓪ ꓡꓽ ꓡ ꓢꓲ ꓠꓲ ꓣꓳ ꓕꓲ ꓛꓱꓽ ꓗꓪ ꓡꓳ ꓡꓳ ꓕꓱ ꓡꓱ ꓟꓸ ꓖꓶ ꓠꓲꓹ ꓫꓵ ꓓꓴ ꓟ ꓥ ꓪ꓿ ꓖꓳ ꓟ ꓑꓶꓸ ꓓꓴ ꓠꓲ ꓣꓳ ꓐꓴ ꓕꓲ ꓣꓳ ꓡꓰ ꓕꓲ ꓣꓳ ꓠꓽ ꓠꓲ ꓙꓲ-ꓢꓴ ꓬꓲ ꓚꓳ ꓑ ꓥ ꓡꓳ ꓕꓱ ꓡꓱ ꓐꓯ ꓡꓯ ꓠꓲ ꓠꓴ ꓟ ꓫꓬꓹ ꓧꓪ ꓐꓴ ꓚꓱꓹ ꓘꓶꓽ ꓕꓱ ꓟ ꓔꓯ ꓢꓷꓸ ꓡꓰ ꓢꓴ ꓥ ꓕ ꓑꓳꓸ ꓠꓽ ꓠꓲ ꓚꓳ ꓑ ꓟꓵꓽ ꓬꓰ ꓠ ꓔ꓿ ꓚꓳ ꓑ ꓟꓵꓽ ꓕꓱ ꓟ ꓠꓽ ꓠꓲ ꓮꓸ ꓫꓵ ꓥ ꓐꓯ ꓓꓽ ꓠꓽ ꓠꓲ ꓪꓴꓽ ꓬꓲ ꓢꓲ ꓒꓽ ꓬꓰ-ꓢꓴ ꓙꓲ-ꓢꓴ ꓬꓲ ꓙꓲˍ ꓟ ꓶꓼ ꓓꓳ ꓫꓱꓹ ꓓꓳ ꓕꓱ ꓟ ꓔꓯ ꓟꓸ ꓖꓶ ꓠꓹ ꓟ ꓐꓱ ꓶ ꓣꓳ ꓐꓴ ꓔꓯ ꓢꓲ ꓔ ꓫꓵꓽ ꓥ ꓡꓳ ꓐꓯ ꓓꓳ ꓟ ꓔꓯ ꓙꓽ ꓜꓲ ꓡꓰ ꓝꓲ ꓡꓯ꓿ ꓠꓱ ꓑ ꓠꓲꓹ ꓫꓵꓽ ꓕꓱ ꓠꓹ ꓟ ꓐꓱ ꓶ ꓣꓳ ꓐꓴ ꓔꓯ ꓢꓲ ꓔ ꓡꓳ ꓟꓽ ꓥ꓿ ꓪꓴ-ꓢ ꓬꓲ ꓶꓼ ꓓꓳ ꓫꓱꓹ ꓓꓳ ꓕꓱ ꓟ ꓔꓯ ꓟꓸ ꓑꓱꓹ ꓙꓰ ꓠꓹ ꓟ ꓐꓱ ꓶ ꓢꓲ ꓔ ꓟ ꓥ ꓟ ꓑꓶꓸ ꓓꓴ ꓠꓲ ꓠꓴ ꓥꓪ ꓐꓯ ꓠꓬ ꓠꓹ ꓟ ꓬꓲ ꓙꓱ ꓟꓽ ꓙꓳ ꓠꓲ ꓠꓴ ꓟ ꓫꓬꓹ ꓧꓪ ꓐꓴ꓿ ꓮ ꓡꓲ ꓔ ꓐꓯ ꓕꓯ ꓠꓴ ꓙꓲ ꓟꓽ ꓐ ꓡ ꓟꓲ ꓙꓲ ꓐ ꓡ ꓢꓴ ꓔꓯ ꓠꓴ ꓬꓰ ꓙ ꓔꓳꓹ ꓙ ꓢꓲ ꓠꓲ ꓠꓴ ꓬꓲ ꓡꓲ ꓬꓰ ꓔ ꓟ ꓮꓽ ꓙꓵ ꓠꓬ ꓣꓳ ꓐꓴ ꓑꓯꓹ ꓟꓶ ꓥ ꓐꓯ ꓟ ꓮꓽ ꓢꓳ ꓑ ꓕꓯ ꓥꓪ ꓔꓯ ꓘꓳ ꓣꓴ ꓟ ꓗꓪ ꓠꓴ ꓟꓶ ꓟ ꓶꓼ ꓤ ꓫꓱꓸ ꓤ ꓥ ꓠꓴ ꓟꓶ ꓟ ꓑꓶꓸ ꓓꓴ ꓠꓲ ꓠꓴ ꓟꓷꓽ ꓠꓷꓹ ꓝꓸ ꓢꓴ ꓟꓶ ꓟ ꓶꓼ ꓤ ꓫꓱꓸ ꓤ ꓥ ꓟꓶ ꓟ ꓑꓶꓸ ꓓꓴ ꓥꓪ ꓦꓬꓼ ꓬꓲꓼ ꓔ ꓬꓲ ꓡꓯ ꓐꓯ ꓪ ꓡꓰ ꓔꓲ ꓥꓪ ꓙꓲ ꓟꓽ ꓐ ꓡ ꓟꓲ ꓠꓴ ꓙꓲ ꓢꓲ ꓠꓲ ꓪꓴ-ꓢ ꓟꓬꓱꓽ ꓬꓰ ꓬꓰ ꓟ ꓑꓶꓸ ꓓꓴ ꓕꓱ ꓟ ꓗꓪ ꓐꓰ ꓣꓱꓽ ꓢꓲ ꓠꓲ ꓙꓲ ꓟꓽ ꓐꓯ ꓢꓲ ꓠꓲ ꓪꓴꓽ ꓓꓳ ꓫꓱꓹ ꓓꓳ ꓗꓪ ꓣꓱꓽ ꓙ ꓟ ꓮꓽ ꓙꓵ ꓠꓬ ꓖꓳ ꓗꓪ ꓙꓲ-ꓢꓴ ꓬꓲ ꓚꓳ ꓑꓸ ꓟꓵꓽ ꓗꓪ ꓣꓳ ꓐꓴ ꓥ ꓟꓲ ꓔ ꓢꓲ ꓠꓲ ꓣꓱꓽ ꓙ ꓔꓬ ꓟ ꓥ ꓡꓳ ꓐꓯ ꓓꓳ ꓟ ꓔꓯ ꓙꓽ ꓜꓲꓼ ꓡꓰ ꓝꓲ ꓡꓯ꓿ ꓡꓯꓼ ꓫꓵ ꓪꓽ ꓘꓴ ꓙ ꓟ ꓟꓵꓽ ꓡꓰ ꓡꓯꓼ ꓫꓵ ꓟꓵꓽ ꓬꓰ ꓡꓯ꓿ ꓠꓲꓸ ꓟꓲ ꓟꓸ ꓒ ꓟꓸ ꓟ ꓐꓴ ꓮꓽ ꓟꓬꓹ ꓙꓳ꓿ ꓮꓸ ꓫꓵ ꓪꓴꓸ ꓠꓬ ꓐꓯ ꓠꓬ ꓬꓲ ꓪꓽ ꓶꓼ ꓥꓳ ꓫꓱꓹ ꓥꓳ ꓟꓽ ꓖꓬ ꓕꓽ ꓐꓯ ꓠꓲꓹ ꓠꓴ ꓟ ꓫꓬꓹ ꓧꓪ ꓐꓴ ꓟꓲ ꓔꓶ ꓔꓶ ꓟꓲ ꓗꓪ ꓔꓬ ꓢꓲ ꓠꓲ ꓪꓴ-ꓢ ꓟꓵꓽ ꓐꓱ ꓘꓶ ꓶꓼ ꓥꓳ ꓫꓱꓹ ꓥꓳ ꓟꓵꓽ ꓗꓪ ꓮꓽ ꓙꓵ ꓢꓴ ꓐꓴ ꓖꓳ ꓡꓱ ꓔꓲ ꓢꓯꓼ ꓕꓵꓼ ꓔꓬ ꓫꓵꓽ ꓥ꓿ ꓳ ꓟ ꓑꓶꓸ ꓓꓴ ꓠꓲ ꓣꓳ ꓐꓴ ꓬꓲ ꓪꓽ ꓔꓯ ꓬꓰ ꓙ ꓓꓴ ꓟꓽ ꓙꓳ ꓟꓲ ꓪꓽ ꓘꓴ ꓟ ꓡꓰ ꓪꓴ-ꓢ ꓟꓵꓽ ꓬꓰ ꓢꓴ ꓐꓱ ꓶ ꓪꓴ-ꓢ ꓬꓲ ꓚꓳ ꓑꓸ ꓐꓴ ꓐꓱ ꓶ ꓶꓼ ꓓꓰꓽ ꓪꓽ ꓘꓴ ꓙ ꓟ ꓚꓱꓹ ꓘꓶꓽ ꓕꓱ ꓟ ꓡꓰ ꓡꓯꓼ ꓫꓵ ꓙꓰ ꓡꓯ ꓐꓰ ꓢꓯꓼ ꓖꓶ ꓠꓲꓹ ꓫꓵ ꓓꓴ ꓟ ꓥ ꓪ꓿ 1 ꓘꓳ ꓡꓱ ꓕꓴ ꓕꓳ ꓶ 13 ꓕꓱ 2 ꓝꓲ ꓗꓪ ꓥꓪ ꓠꓬ ꓟꓷꓽ ꓠꓷꓹ ꓝꓸ ꓗꓴ ꓟ ꓡꓯꓼ ꓫꓵ ꓙꓳ ꓢꓲ ꓚꓱꓹ ꓘꓶꓽ ꓮꓽ ꓙꓵ ꓙꓽ ꓜꓲꓼ ꓪ ꓡꓰ ꓝꓲ ꓠꓹ ꓟ ꓪ ꓜꓲ ꓮ ꓡꓲ ꓐꓯ ꓙꓲ ꓐ ꓡ ꓠꓹ ꓟ ꓐꓱ ꓶ ꓠꓱ ꓠꓲꓹ ꓚꓱꓹ ꓘꓶꓽ ꓟꓽ ꓙꓽ ꓜꓲꓼ ꓟ ꓟꓽ ꓙꓽ ꓜꓲꓼ ꓥꓳ ꓐꓯ ꓕꓽ ꓠꓯ ꓙꓲ ꓖꓴ ꓮꓸ ꓫꓵ ꓟꓽ ꓙꓳ ꓙꓳ꓿ ꓚꓱꓹ ꓘꓶꓽ ꓕꓱ ꓟ ꓔꓯ ꓟꓷꓽ ꓠꓷꓹ ꓝꓸ ꓟ ꓡꓯꓼ ꓫꓴ ꓚꓱꓹ ꓘꓶꓽ ꓕꓱ ꓟ ꓔꓯ ꓢꓷꓸ ꓡꓰ ꓠꓹ ꓟ ꓙꓽ ꓜꓲꓼ ꓡꓰ ꓠꓹ ꓟ ꓐꓱ ꓶ ꓕꓱ ꓡꓱ ꓐꓯ꓿ ꓖꓳ ꓟ ꓑꓶꓸ ꓓꓴ ꓠꓲ ꓪꓴ-ꓢ ꓬꓲ ꓟꓷꓽ ꓠꓷꓹ ꓝꓸ ꓗꓪ ꓟ ꓡꓯꓼ ꓫꓴ ꓚꓱꓹ ꓘꓶꓽ ꓕꓱ ꓟ ꓠꓬ ꓮꓸ ꓫꓵ ꓥ ꓡꓳ꓿ ꓪꓴ-ꓢ ꓐꓰ ꓙꓻ ꓡꓯꓽ ꓘꓳ ꓐ ꓡ ꓟ ꓚꓱꓹ ꓘꓶꓽ ꓥ ꓢꓲ ꓠꓲ ꓬꓲ ꓗꓪ ꓐꓰ ꓗꓳꓸ ꓑꓳꓸ ꓪꓴ-ꓢ ꓟꓵꓽ ꓬꓰ ꓙꓰ ꓠꓹ ꓟ ꓐꓱ ꓶ ꓗꓪ ꓶꓼ ꓓꓳ ꓫꓱꓹ ꓓꓳ ꓟꓵꓽ ꓗꓪ ꓙꓰˍ ꓟ ꓙ ꓖꓴ ꓥ ꓕ ꓑꓳꓸ ꓗꓪ ꓚꓱꓹ ꓘꓶꓽ ꓕꓱ ꓟ ꓑꓶꓸ ꓓꓴ ꓠꓲ ꓠꓱ ꓠꓲꓹ ꓚꓱꓹ ꓘꓶꓽ ꓕꓱ ꓟ ꓢꓴ ꓔꓯ ꓟꓸ ꓖꓶ ꓑꓱꓺ ꓖꓶ ꓐ ꓡ ꓠꓹ ꓟ ꓐꓱ ꓶ ꓥ꓿ ꓠꓱ ꓠꓲꓹ ꓚꓱꓹ ꓘꓶꓽ ꓕꓱ ꓟ ꓔꓯ ꓟꓽ ꓙꓽ ꓜꓲꓼ ꓥꓳ ꓐꓯ ꓠꓲ ꓙꓲ ꓖꓴ ꓟꓽ ꓙꓳ ꓐꓯˍ ꓟ ꓡꓰ ꓐꓰ ꓕꓲ ꓡꓬ ꓥ ꓡꓳ꓿ ꓖꓳ ꓟ ꓑꓶꓸ ꓓꓴ ꓠꓲ ꓪꓴ-ꓢ ꓬꓲ ꓠꓲꓹ ꓠꓵˍ ꓟ ꓠꓱ ꓠꓲꓹ ꓚꓱꓹ ꓘꓶꓽ ꓕꓱ ꓟ ꓔꓯ ꓙꓽ ꓜꓲꓼ ꓡꓰ ꓠꓹ ꓟ ꓐꓱ ꓶ ꓮ ꓕꓯ ꓥ ꓟꓲ ꓪꓴ-ꓢ ꓐꓰ ꓙꓻ ꓡꓯꓽ ꓘꓳ ꓢꓲ ꓠꓬꓲ ꓡꓯꓼ ꓫꓵ ꓞꓳ ꓙꓳ ꓢꓯꓸ ꓔꓯ ꓠ ꓗꓹ ꓫꓵꓽ ꓥ ꓐꓷ꓿ ꓖꓳ ꓕꓯ ꓢꓸ ꓡꓰ ꓚꓱꓹ ꓘꓶꓽ ꓮꓸ ꓫꓵꓽ ꓥ ꓟ ꓣꓳ ꓪꓴ ꓙꓽ ꓜꓲꓼ ꓡꓰ ꓓꓴ ꓟ ꓥ ꓪ꓿ 1 ꓘꓳ ꓡꓱ ꓕꓴ ꓕꓳ 15 ꓕꓱ 5 ꓝꓲ ꓗꓪ ꓠꓽ 51 ꓝꓲ ꓗꓪ ꓠꓽ ꓠꓬ ꓡꓰ ꓐꓯˍ ꓐꓯ ꓠꓬ ꓠꓸ ꓠꓹ ꓥꓪ ꓠꓬ ꓚꓱꓹ ꓘꓶꓽ ꓕꓲ ꓘꓶꓽ ꓐꓯ ꓖꓶˍ ꓠꓬꓲ ꓣꓳ ꓮꓽ ꓙꓵ ꓟꓽ ꓫꓵ ꓫꓵ ꓐ ꓡ ꓡꓳꓹ ꓬꓰˍ ꓟ ꓕꓲ ꓧꓪ ꓟꓶˍ ꓕꓯ ꓞꓼ ꓐꓰ ꓕꓲ ꓟꓬ ꓞꓲꓹ ꓗꓪ ꓑꓶꓸ ꓡꓰˍ ꓥꓳ ꓕꓱ ꓡꓱ ꓐꓯˍ꓿ ꓐ ꓡ ꓟꓶ ꓢꓲ ꓟꓶˍ ꓕꓯ ꓟꓶˍ ꓞꓼ ꓐꓰ ꓑꓶꓸ ꓡꓰˍ ꓥꓳ ꓕꓱ ꓡꓱ ꓐꓯˍ ꓐꓷ꓿ ꓖꓳ ꓟ ꓡꓰ ꓐꓰ ꓕꓲ ꓡꓬ ꓫꓵꓻ ꓢꓴ ꓠꓽ ꓠꓲ ꓢꓯꓸ ꓡ ꓟ ꓢꓯꓸ ꓔꓬ ꓢꓴ ꓠꓽ ꓠꓲ ꓛꓵꓽ ꓓꓯ ꓙꓰˍ ꓥꓳ ꓟ ꓕꓱ ꓡꓱ ꓐꓯˍ꓿ ꓖꓳ ꓟ ꓑꓶꓸ ꓓꓴ ꓠꓲ ꓠꓴ ꓟ ꓫꓬꓹ ꓧꓪ ꓐꓴ ꓠꓲꓸ ꓟꓲ ꓚꓵ ꓘꓶꓽ ꓕꓱ ꓟ ꓡꓯꓼ ꓫꓵ ꓢꓴ ꓔꓯ ꓟꓸ ꓖꓶ ꓠꓹ ꓟ ꓐꓱ ꓖꓶ ꓠꓽ ꓠꓲ ꓮ ꓡꓲ ꓐꓯ ꓐꓯ ꓕꓽ ꓟꓶ ꓥ꓿ ꓣꓳ ꓐꓴ ꓠꓽ ꓠꓲ ꓐ ꓡ ꓡꓳꓹ ꓬꓰˍ ꓟ ꓕꓲ ꓧꓪ ꓟꓶˍ ꓕꓯ ꓣꓳ ꓐꓴ ꓠꓽ ꓠꓲ ꓫꓵꓻ ꓢꓴ ꓠꓽ ꓠꓲ ꓑꓶꓸ ꓡꓰˍ ꓥꓳ ꓟ꓾ ꓣꓳ ꓐꓴ ꓠꓽ ꓠꓲ ꓑꓶꓸ ꓡꓰˍ ꓥꓳ꓾ ꓫꓵꓻ ꓢꓴ ꓠꓽ ꓠꓲ ꓢꓯꓸ ꓡ ꓥꓳ ꓟ ꓐꓯ ꓓꓴ ꓟ ꓚꓵ ꓘꓶꓽ ꓕꓱ ꓟ ꓠꓽ ꓠꓲ ꓟꓽ ꓓ ꓟꓽ ꓢ ꓟꓸ ꓖꓶ ꓠ ꓔꓳꓸ ꓫꓵꓽ ꓥ ꓐꓷ꓿ ꓟꓽ ꓥ ꓕꓽ ꓠꓽ ꓠꓲ ꓕꓱ ꓟ ꓔꓯ ꓟꓽ ꓜꓽ ꓜꓲꓽ ꓟ ꓑꓶꓸ ꓓꓴ ꓠꓲ ꓟꓽ ꓥ꓿ ꓮꓽ ꓘꓶꓸ ꓬꓲꓻ ꓫꓸ ꓔꓬ ꓫꓵꓻ ꓕꓽ ꓡꓰ ꓮ ꓗꓪ ꓖꓬ ꓡꓰ ꓟꓽ ꓢꓷꓸ꓾ ꓮ ꓡꓲ ꓬꓰ ꓓꓴ ꓡꓰ ꓟꓽ ꓢꓷꓸ ꓢꓴ ꓚꓬꓹ ꓟꓽ ꓠꓸ ꓢꓴ ꓮꓽ ꓟꓬꓹ ꓕꓱ ꓡꓰ ꓣꓳ꓿ ꓖꓳ ꓡꓱ ꓥ ꓟꓲ ꓣꓳ ꓐꓴ ꓠꓽ ꓠꓲ ꓣꓳ ꓟꓽ ꓫꓵ ꓫꓵ ꓐ ꓡ ꓡꓳꓹ ꓬꓰˍ ꓟ ꓕꓲ ꓧꓪ ꓟꓶˍ ꓕꓯ ꓞꓼ ꓕꓲ ꓟꓬ ꓞꓲ ꓗꓪ ꓑꓶꓸ ꓡꓰˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓚꓵ ꓘꓶꓽ ꓕꓱ ꓟ ꓔꓯ ꓣꓳ ꓐꓴ ꓢꓷꓸ ꓡꓰ ꓕꓯ ꓣꓳ ꓒ ꓕꓲ ꓒ ꓠꓶꓽ ꓗꓪ ꓠ ꓠꓬꓲ ꓡ ꓕꓯ ꓡꓯꓼ ꓫꓵ ꓒꓳꓹ ꓖꓶ ꓓꓴ ꓙꓳ ꓠꓹ ꓟ ꓐꓱ ꓶ ꓢꓯꓸ ꓔꓬ ꓢꓰꓽ ꓢꓴ ꓠꓽ ꓠꓲ ꓑꓶꓸ ꓡꓰˍ ꓥꓳ ꓟ꓾ ꓫꓵꓻ ꓢꓴ ꓠꓽ ꓠꓲ ꓕꓲ ꓕꓳ ꓢꓯꓸ ꓡ ꓢꓲ ꓠꓲ ꓙꓲ-ꓢꓴˍ ꓐꓰ ꓟꓴꓽ ꓪꓴꓽ ꓗꓪ ꓙꓲ ꓡꓯꓽ ꓘꓳ ꓓꓴ ꓥꓳ ꓐꓯ ꓓꓴ ꓟ ꓚꓵ ꓘꓶꓽ ꓕꓱ ꓟ ꓔꓯ ꓡꓯꓼ ꓫꓵ ꓗꓳꓸ ꓑꓳꓸ ꓔ ꓑꓳꓸ ꓢꓯꓼ ꓖꓶ ꓪ ꓡꓰ ꓠꓹ ꓟ ꓐꓱ ꓶ ꓬꓳꓸ ꓚꓬꓸ ꓡꓳ ꓫꓵ꓿ ꓬꓲ-ꓩꓴ-ꓢꓳ 1 ꓕꓱ 9 ꓝꓲꓸ ꓗꓪ ꓠꓽ ꓠꓲ ꓮ ꓡꓲ ꓐꓯˍ ꓐꓯ ꓕꓽ ꓬꓲ ꓠꓲꓹ ꓒꓴˍ ꓟ ꓚꓴꓽ ꓬꓲ ꓔꓯ ꓞꓳ ꓢꓲ ꓙꓲ-ꓢꓴ ꓠꓯꓸꓼ ꓗꓪ ꓬꓲ ꓡꓰ ꓓꓶꓽ ꓔ ꓟ ꓚꓴꓽ ꓬꓲˍ ꓐꓰ ꓬꓲ ꓠꓲꓹ ꓡꓶꓽ ꓚꓵ ꓘꓶꓽˍ ꓟꓲ ꓣꓳ ꓔꓯ ꓢꓷꓸ ꓡꓰ ꓝꓲˍ ꓡꓳ꓿ ꓣꓳ ꓔꓯ ꓬꓲ ꓤ ꓠꓱ ꓒꓵꓽ ꓡ ꓝꓲ ꓠꓹ ꓟ ꓙꓲ-ꓢꓴ ꓠꓯꓸꓼ ꓗꓪ ꓚꓰꓼ ꓔ ꓟ ꓥ ꓡꓳ ꓕꓱ ꓡꓱ ꓐꓯˍ ꓐꓷ꓿ ꓖꓳ ꓟ ꓑꓶꓸ ꓓꓴ ꓣꓳ ꓔꓯ ꓠꓽ ꓠꓲ ꓮꓽ ꓔꓳ ꓔꓳ ꓚꓰꓼ ꓦꓴ ꓫꓵꓽ ꓟꓽ ꓥ꓿ ꓮꓸ ꓫꓵ ꓑꓶꓸ ꓓꓴ ꓐꓯ ꓕꓽ ꓠꓽ ꓠꓲ ꓙꓲ-ꓢꓴ ꓠꓯꓸꓼ ꓗꓪ ꓬꓲ ꓚꓵ ꓘꓶꓽ ꓪꓴ-ꓢ ꓬꓲ ꓠꓲꓹ ꓡꓶꓽ ꓙꓲ-ꓢꓴ ꓬꓲ ꓠꓲꓹ ꓡꓶꓽ ꓔꓯ ꓢꓷꓸ ꓡꓰ ꓝꓲ ꓠꓹ ꓟ ꓐꓱ ꓶ꓾ ꓬꓲ ꓠꓲꓹ ꓒꓴˍ ꓟ ꓚꓴꓽ ꓬꓲ ꓕꓱ ꓟ ꓔꓯ ꓢꓷꓸ ꓡꓰ ꓠꓹ ꓟ ꓐꓱ ꓶ ꓣꓳ ꓐꓴ ꓔꓯ ꓚꓰꓼ ꓔꓳ ꓫꓵꓽ ꓥ ꓕꓱ ꓡꓱ ꓐꓯˍ ꓐꓷ꓿ ꓖꓳ ꓟ ꓑꓶꓸ ꓓꓴ ꓠꓲ ꓠꓴ ꓟ ꓫꓬꓹ ꓧꓪ ꓐꓴ ꓪꓴ-ꓢ ꓬꓲ ꓠꓲꓹ ꓒꓴˍ ꓟ ꓚꓴꓽ ꓬꓲ ꓕꓱ ꓟ ꓠꓬ ꓣꓳ ꓐꓴ ꓔꓯ ꓚꓰꓼ ꓔ ꓟ ꓘꓴꓽ ꓠꓯꓸꓼ ꓗꓪ ꓬꓲ ꓤ ꓠꓱ ꓒꓵꓽ ꓡ ꓝꓲ ꓠꓹ ꓟ ꓐꓱ ꓶ ꓥ ꓕꓱ ꓡꓱ ꓐꓯˍ꓿ ꓖꓳ ꓟ ꓑꓶꓸ ꓓꓴ ꓬꓲ ꓤ ꓠꓱ ꓕꓲ ꓣꓳ ꓬꓰ ꓠ ꓔ ꓟ ꓟꓵꓽ ꓠꓬ ꓙꓲˍ ꓟ ꓟꓵꓽ꓾ ꓙꓲ-ꓢꓴ ꓔꓯ ꓢꓷꓸˍ ꓟ ꓟꓵꓽ꓾ ꓬꓲ ꓔꓯ ꓠꓲꓹ ꓠꓵˍ ꓟ ꓟꓵꓽ ꓕꓱ ꓟ ꓮꓽ ꓙꓵ ꓗꓪ ꓬꓰ ꓐꓲ ꓡ ꓠꓹ ꓟ ꓐꓱ ꓶ ꓣꓳ ꓐꓴ ꓔꓯ ꓚꓰꓼ ꓔ ꓡꓳ ꓫꓵꓽ ꓥꓳ꓿ ꓗꓳ-ꓡꓳ-ꓫꓲ 1 ꓕꓱ 26 27 ꓝꓲꓸ ꓗꓪ ꓐꓯ ꓘꓶꓽ ꓕꓱ ꓟ ꓠꓬ ꓗꓳꓸ ꓡ ꓟ ꓤꓶꓻ ꓗꓪ ꓠꓽ ꓚꓵ ꓔ ꓟ ꓥ ꓢꓲ ꓠꓲ ꓮ ꓟꓶ ꓠꓽ ꓬꓲ ꓪꓽ ꓬꓲ ꓔꓯ ꓦ ꓡꓱ ꓢꓴ ꓐꓴ ꓔꓯ ꓟꓳꓸ ꓖꓶ ꓗꓷꓳ ꓕꓱ ꓡꓱ ꓐꓯˍ꓿ ꓳ ꓟ ꓑꓶꓸ ꓓꓴ ꓠꓲ ꓟꓶ ꓥ ꓢꓯꓼ ꓟꓬ ꓝꓸ ꓟ ꓣꓱꓽ ꓛꓰ ꓶꓼ ꓓꓳ ꓫꓱꓹ ꓓꓳ ꓕꓱ ꓟ ꓠꓬ ꓗꓳꓸ ꓡ ꓟ ꓦꓬꓼ ꓠꓬꓲ ꓗꓪ ꓚꓵ ꓔ ꓐꓯ ꓡꓰ ꓠꓲꓸ ꓟꓲ ꓠꓽ ꓠꓲ ꓒꓴ ꓒꓴ ꓡꓯꓽ ꓡꓯ ꓐꓰ ꓣꓳ ꓐꓴ ꓦ ꓡꓱ ꓢꓴ ꓐꓴ ꓔꓯ ꓟꓳꓸ ꓖꓶ ꓗꓷꓳ ꓕꓱ ꓡꓱ ꓐꓯˍ ꓟ ꓑꓶꓸ ꓓꓴ ꓠꓲꓹ ꓘꓪ ꓫꓵˍ ꓡꓳ ꓠꓲ ꓠꓴ ꓟ ꓫꓬꓹ ꓧꓪ ꓐꓴ꓿ ꓮ ꓡꓲ ꓐꓯ ꓡꓰ ꓣꓳ ꓐꓴ ꓠꓽ ꓠꓲ ꓚꓵ ꓔ ꓟ ꓘꓴ ꓠꓯꓸꓼ ꓗꓪ ꓟꓽ ꓓꓰꓽˍ ꓒꓴ ꓒꓴ ꓡꓯꓽ ꓡꓯ ꓟꓳꓸ ꓖꓶˍ ꓟ ꓘꓴ ꓠꓯꓸꓼ ꓗꓪ ꓚꓵ ꓘꓶꓽ ꓕꓱ ꓟ ꓡꓰ ꓡꓯꓼ ꓫꓵ ꓙꓰ ꓔꓬ ꓫꓵꓽ ꓥ ꓡꓳ ꓐꓯ ꓓꓳ ꓟ ꓔꓯ ꓡꓯꓼ ꓫꓵ ꓜꓽ ꓜꓲꓼ ꓪ ꓡꓰ ꓝꓲ꓿ ꓮ ꓕꓽ ꓠꓽ ꓠꓲ ꓮ ꓔ ꓐꓯ ꓠꓬꓲ 27 ꓝꓲ ꓗꓪ ꓠꓽ ꓠꓲ ꓟꓶ ꓥ ꓣꓳ ꓐꓳ ꓞꓳ ꓗꓪ ꓡꓯꓼ ꓗꓳ ꓡꓳ ꓗꓪ ꓥ ꓟꓲ ꓬꓲ ꓟꓬꓱ ꓓꓳꓽ ꓐꓳ ꓞꓹ ꓟ ꓐꓰ ꓬꓲ ꓔꓯ ꓪꓴ-ꓢ ꓔꓯ ꓦ ꓡꓱ ꓢꓴ ꓔꓯ ꓢꓷꓸ ꓡꓰ ꓝꓲ ꓠꓲꓹ ꓒꓴˍ ꓡꓳ ꓕꓱ ꓡꓱ ꓐꓯ꓿ ꓐꓶꓽ ꓞꓳ ꓐꓴ ꓣꓳ ꓔꓲ ꓗꓳ ꓡꓳ ꓗꓪ ꓚꓵ ꓞꓹ ꓟ ꓟꓽ ꓥ ꓬꓳ ꓕꓲ ꓐꓱ ꓫꓬ ꓠꓯ ꓟꓶ ꓥ꓿ ꓬꓲ ꓐꓳ ꓞꓹ ꓟ ꓪꓴ-ꓢ ꓔꓯ ꓦ ꓡꓱ ꓢꓴ ꓐꓴ ꓔꓯ ꓢꓷꓸ ꓡꓰ ꓝꓲˍ ꓥ꓿ ꓠꓲꓹ ꓒꓴˍ ꓟ ꓓꓳꓽ ꓥ ꓕꓱ ꓡꓱ ꓐꓱ ꓫꓬ ꓐꓷ꓿ ꓖꓳ ꓟ ꓑꓶꓸ ꓓꓴ ꓠꓲ ꓚꓵ ꓘꓶꓽ ꓕꓱ ꓟ ꓠꓬ ꓙꓲ-ꓢꓴ ꓠꓯꓸꓼ ꓗꓪ ꓠꓴ ꓪꓽ ꓔꓯ ꓠꓴ ꓪꓽ ꓠꓯꓸꓼ ꓗꓪ ꓔꓬ ꓟ ꓕꓱ ꓟ ꓓꓯꓹ ꓟ ꓕꓱ ꓟ ꓥ ꓢꓲ ꓠꓲ ꓟꓬꓱ ꓓꓳꓽ ꓟꓶ ꓠꓹ ꓟ ꓥꓳ ꓡꓳꓸ ꓓꓴ ꓥ ꓡꓳ ꓕꓱ ꓡꓱ ꓐꓯ꓿ ꓙꓲ-ꓢꓴ ꓬꓰ-ꓢꓴ ꓔꓯ ꓢꓷꓸ ꓓꓴ ꓟ ꓕꓱ ꓟ ꓠꓽ ꓠꓲ ꓦ ꓡꓱˍ ꓟ ꓕꓱ ꓟ ꓠꓽ ꓠꓲ ꓙꓲ-ꓢꓴ ꓠꓯꓸꓼ ꓗꓪ ꓟꓬꓱ ꓓꓳꓽ ꓟꓶ ꓠꓹ ꓟ ꓐꓱ ꓶ ꓥ ꓡꓳ ꓐꓰ ꓣꓳ ꓐꓴ ꓔꓯ ꓟꓸ ꓖꓶ ꓫꓵꓽ ꓥ ꓐꓷ꓿ ꓬꓳ-ꓦ 14 ꓕꓱ 1 ꓝꓲꓸ 2 ꓝꓲꓸ ꓗꓪ ꓠꓽ ꓠꓲ ꓮ ꓡꓲ ꓐꓯ ꓐꓯ ꓔ ꓠꓴ ꓪꓽ ꓠꓲꓹ ꓟ ꓕꓽ ꓙꓬ ꓫꓸ ꓟꓽ ꓥ꓿ ꓥꓪ ꓔꓯ ꓙꓵꓽ ꓐ ꓐ ꓔꓯ ꓙꓵꓽ ꓥꓪ ꓐ ꓐ ꓦꓲ ꓗꓪ ꓔꓬ ꓖꓴ ꓟꓬꓹ ꓙꓳˍ ꓡꓳ ꓐꓯ ꓢꓲ ꓠꓲ ꓗꓴ ꓚꓵꓸ ꓘꓶꓽ ꓖꓳ ꓟ ꓠꓲꓸ ꓟꓲ ꓣꓳ ꓐꓴ ꓔꓯ ꓟꓸ ꓖꓶ ꓡ ꓓꓴ ꓟ ꓥ ꓪ꓿ ꓖꓳ ꓟ ꓡꓰ ꓐꓰ ꓕꓲ ꓡꓰ ꓥꓪ ꓔꓬ ꓖꓴ ꓗꓪ ꓠꓽ ꓠꓲ ꓔꓬ ꓖꓴ ꓟꓬꓹ ꓙꓳˍ ꓟꓽ ꓥ꓿ ꓟꓽ ꓙꓳ ꓕꓯ ꓧꓶꓸ ꓕꓯ ꓡꓰ ꓥ ꓠꓴ ꓪꓽ ꓔꓯ ꓐꓯ ꓶ ꓗꓷꓳ꓿ ꓳ ꓟ ꓑꓶꓸ ꓓꓴ ꓥꓪ ꓔꓬ ꓖꓴ ꓟ ꓗꓪ ꓠꓴ ꓪꓽ ꓠꓲꓹ ꓟ ꓫꓸ ꓟꓽ ꓛꓳ ꓟ ꓠꓴ ꓪꓽ ꓐꓱ ꓶ ꓔꓬ ꓖꓴ ꓙꓽ ꓖꓶ ꓔꓬ ꓡꓳ꓿ ꓚꓵꓸ ꓘꓶꓽ ꓕꓱ ꓟ ꓔꓯ ꓣꓳ ꓐꓴ ꓔꓯ ꓢꓷꓸ ꓡꓰ ꓝꓲˍ ꓥ꓿ ꓐꓹ ꓐ ꓦꓲ ꓗꓪ ꓔꓬ ꓖꓴ ꓙꓳˍ ꓐꓷ꓿ ꓣꓳ ꓠꓽ ꓠꓲ ꓟꓲ ꓠꓯ ꓕꓱ ꓟ ꓗꓪ ꓠꓽ ꓠꓲ ꓪꓰ ꓤ ꓡꓰ ꓥ ꓐꓷˍ꓿ ꓕꓲ ꓑꓹ ꓤ ꓡꓰ ꓞꓳ ꓙꓳ ꓔꓬ ꓠ ꓔꓳꓸ ꓫꓵꓽ ꓥ ꓐꓷˍ꓿ ꓠꓴ ꓮꓸ ꓦꓲ ꓗꓪ ꓔꓬ ꓟꓲ ꓠꓴ ꓫꓱꓸ ꓦꓲ ꓗꓪ ꓔꓬ ꓟꓲ ꓢꓴ ꓦꓲ ꓗꓪ ꓥꓪꓸ ꓢꓲ ꓔꓬ ꓟꓲ ꓕꓱ ꓟ ꓠꓽ ꓠꓲ ꓣꓳ ꓐꓴ ꓐꓱ ꓶ ꓤꓰꓽˍ ꓟ ꓡꓳ ꓒꓱ ꓟꓽ ꓥ꓿ ꓐꓹ ꓐ ꓡꓰ ꓣꓳ ꓐꓴ ꓐꓱ ꓶ ꓙꓽ ꓖꓶ ꓔ ꓟ ꓦꓲ ꓙꓳˍ ꓡꓳ꓿ ꓠꓴ ꓪꓽ ꓠꓲꓹ ꓟ ꓕꓽ ꓙꓽ ꓢꓸ ꓟꓽ ꓥ꓿ ꓥꓪ ꓔꓯ ꓙꓵꓻ ꓐꓹ ꓐ ꓔꓯ ꓙꓵꓻ ꓠꓴ ꓪꓽ ꓐꓱ ꓶ ꓔꓬ ꓖꓴ ꓟꓬꓹ ꓙꓳˍ ꓡꓳ ꓐꓰ ꓣꓳ ꓐꓴ ꓔꓯ ꓚꓵꓸ ꓘꓶꓽ ꓕꓱ ꓟ ꓟꓸ ꓖꓶ ꓔ ꓓꓴ ꓟ ꓥ ꓪ꓿ ꓟꓳꓸ ꓖꓶ ꓓꓴ ꓕꓳ ꓶ ꓗꓪ ꓥ ꓟꓬ ꓡꓰ ꓐꓯˍ ꓐꓯ ꓕꓽ ꓠꓽ ꓠꓲ ꓟꓴꓽ ꓗꓪ ꓫꓵꓽ ꓟꓲ ꓠꓯ ꓫꓵꓽ ꓙꓽ ꓖꓶ ꓔ ꓡꓳ ꓕꓱ ꓡꓱ ꓐꓯˍ꓿ ꓠꓴ ꓪꓽ ꓐꓱ ꓶ ꓠꓽ ꓠꓲ ꓟꓴꓽ ꓗꓪ ꓫꓵꓽ ꓟꓲ ꓠꓯ ꓫꓵꓽ ꓗ ꓥ ꓠꓲ ꓙꓽ ꓖꓶ ꓦꓴ ꓫꓬꓼ ꓟꓽ ꓥ꓿ ꓠꓴ ꓪꓽ ꓔꓬ ꓖꓴ ꓕꓱ ꓟ ꓠꓽ ꓠꓲ ꓪꓰ ꓤ ꓡꓰ ꓥ ꓡꓳ꓿ ꓥꓪ ꓠꓯꓸꓼ ꓗꓪ ꓠꓽ ꓠꓲ ꓠꓴ ꓪꓽ ꓔꓯ ꓬꓲ ꓫꓵꓼ ꓙꓽ ꓖꓶ ꓖꓶ ꓔꓳꓸ ꓫꓵꓽ ꓥ꓿ ꓖꓳ ꓟ ꓑꓶꓸ ꓓꓴ ꓠꓲ ꓚꓵꓸ ꓘꓶꓽ ꓕꓱ ꓟ ꓔꓯ ꓠꓴ ꓪꓽ ꓜꓴ ꓒ ꓢꓷꓸ ꓕꓽ ꓠꓽ ꓠꓲ ꓦ ꓠꓯꓸꓼ ꓗꓪ ꓦ ꓡꓱ ꓐꓳ ꓛꓳ ꓕꓱ ꓡꓱ ꓐꓯˍ꓿ 1 ꓕꓲ-ꓟꓳ-ꓕꓲ-ꓪꓴ ꓕꓳ ꓶ 3 ꓕꓱ 8 ꓝꓲꓸ ꓗꓪ ꓦꓲ ꓠꓲꓹ ꓗꓪ ꓕꓽ ꓓꓴ ꓕꓽ ꓙꓳ ꓝꓲ ꓙꓵꓻ ꓚꓱꓹ ꓗꓪ ꓕꓶꓻ ꓕꓶˍ ꓡꓰ ꓣꓴ ꓔ ꓕꓱ ꓡꓱ ꓐꓯˍ꓿ ꓳ ꓟ ꓑꓶꓸ ꓓꓴ ꓠꓲ ꓣꓳ ꓐꓴ ꓐꓱ ꓶ ꓟꓳꓻ ꓟꓽ ꓓ ꓟ ꓟꓴꓽ ꓗꓪ ꓫꓵꓽ ꓐꓰ ꓟꓲ ꓠꓯ ꓫꓵꓽ ꓙꓽ ꓖꓶ ꓖꓶ ꓔ ꓟ ꓑꓶꓸ ꓓꓴ ꓠꓲ ꓦꓲ ꓠꓲꓹ ꓗꓪ ꓕꓽ ꓓꓴ ꓕꓲ ꓫꓵꓹ ꓕꓽ ꓙꓳ ꓝꓲ ꓟꓽ ꓥ ꓐꓯˍ꓿ ꓳ ꓟ ꓑꓶꓸ ꓓꓴ ꓠꓲ ꓕꓽ ꓓꓳ ꓟꓽ ꓙꓳ ꓙꓳ ꓙꓵꓻ ꓠꓲꓹ ꓚꓱꓹ ꓗꓪ ꓕꓶꓻ ꓕꓶˍ ꓡꓰ ꓚ ꓢꓴ ꓠꓲ ꓟꓸ ꓟꓲ ꓟ ꓮ ꓟꓬ ꓫꓵꓽ ꓮ ꓡꓲ ꓫꓵꓽ ꓚ ꓡꓲ ꓚ ꓟꓸ ꓖꓴ ꓡꓯ꓾ ꓮ ꓡꓲ ꓫꓵꓽ ꓟꓸ ꓖꓶ ꓡ ꓡꓰ ꓟꓸ ꓖꓶ ꓡ ꓙꓵꓻ ꓠꓲꓹ ꓚꓱꓹ ꓗꓪ ꓠꓴ ꓕꓶꓻ ꓞꓹ ꓥꓳ ꓐꓯ ꓠꓽ ꓠꓲ ꓬꓲ ꓪꓽ ꓟꓸ ꓖꓶ ꓡ ꓟ ꓔꓯ ꓐꓲ ꓡꓲ ꓬꓯꓼ ꓢꓴˍ ꓡꓰ ꓐꓰ ꓔꓯ ꓠꓬꓲ ꓢꓲ ꓠꓴ ꓤꓶꓻ ꓦꓬꓼ ꓠꓬꓲ ꓠꓯꓸꓼ ꓗꓪ ꓪꓴꓽ ꓡ ꓝꓲ꓿ ꓪꓴꓸ ꓔ ꓠꓽ ꓠꓲ ꓣꓳ ꓐꓴ ꓔꓯ ꓮꓸ ꓫꓵ ꓐꓯ ꓓꓴ ꓕꓽ ꓓꓴ ꓡꓰ ꓟꓽ ꓙꓳˍ ꓬꓳ꓿ ꓙꓲ-ꓢꓴ ꓠꓯꓸꓼ ꓗꓪ ꓣꓳ ꓐꓴ ꓔꓯ ꓡꓯꓼ ꓫꓵ ꓦꓲ ꓟꓴꓽ ꓗꓪ ꓫꓵ ꓟꓲ ꓠꓯ ꓫꓵ ꓙꓽ ꓖꓶ ꓖꓶ ꓔ ꓟ ꓔꓯ ꓡꓳꓸ ꓔ ꓣꓳ ꓔ ꓐꓰ ꓡꓯꓼ ꓫꓵ ꓕꓱ ꓡꓱ ꓐꓰ ꓢꓯꓼ ꓖꓶ ꓠꓲꓹ ꓫꓵ ꓡ ꓟ ꓥ ꓪ꓿ 1 ꓕꓲ-ꓟꓳ-ꓕꓲ-ꓪꓴ 3 ꓕꓱ 16 ꓝꓲ ꓗꓪ ꓠꓽ ꓠꓲ ꓪꓴ-ꓢ ꓠꓬ ꓧꓪꓽ ꓖꓳ ꓓꓱ ꓒꓱ ꓡꓳ꓿ ꓢꓲꓽ ꓫꓬ ꓟ ꓦ ꓗꓪ ꓐꓰ ꓟꓳꓸ ꓖꓶ ꓡꓳ꓿ ꓟꓴꓽ ꓗꓪ ꓝꓲ ꓓꓴ ꓟꓳꓻ ꓗꓷꓳ꓿ ꓐꓶꓽ ꓞꓳ ꓗꓳ ꓡꓳ ꓗꓪ ꓚ ꓟꓸ ꓖꓶ ꓟꓲ ꓠꓯ ꓞꓳ ꓤ ꓬꓲ ꓔꓯ ꓙꓵꓻ ꓗꓷ ꓝꓲ ꓐꓱ ꓡꓱ ꓡꓱˍ ꓟ ꓗꓪ ꓬꓲ ꓔꓯ ꓛꓵꓽ ꓔꓯ ꓙꓳ ꓐꓰ ꓣꓳ ꓤꓶˍ ꓟ ꓗꓸ ꓚꓵ ꓕꓱ ꓟ ꓠꓬ ꓮꓸ ꓓꓲꓽ ꓪꓽˍ ꓟ ꓥ ꓕꓱ ꓡꓱ ꓐꓯˍ꓿ ꓖꓳ ꓟ ꓑꓶꓸ ꓓꓴ ꓠꓲꓹ ꓟꓲ ꓣꓳ ꓐꓴ ꓙꓵꓻ ꓔꓬ ꓟ ꓕꓱ ꓟ ꓠꓬ ꓚꓵ ꓘꓶꓽ ꓕꓱ ꓟ ꓠꓬ ꓮ ꓡꓲ ꓫꓵꓽ ꓥ ꓐꓯ ꓕꓽ ꓠꓽ ꓠꓲ ꓬꓲ ꓠꓽ ꓠꓲ ꓚꓵ ꓚꓵ ꓧꓪꓽ ꓖꓳ ꓓꓱ ꓒꓱ ꓡꓳ ꓟ ꓢꓲꓽ ꓫꓬ ꓟ ꓦ ꓗꓪ ꓐꓰˍ ꓟꓲ ꓥꓪ ꓠꓴꓽ ꓔꓯ ꓟꓳꓸ ꓖꓶ ꓡ ꓪ ꓐꓯ ꓢꓲ ꓠꓲ ꓜꓽ ꓜꓽ ꓓꓴ ꓟ ꓕꓱ ꓡꓱ ꓠꓯꓸ ꓖꓶ ꓟꓽ ꓥ꓿ ꓪꓴꓸ ꓡꓱ ꓡ ꓐꓯ ꓟꓴꓽ ꓗꓪ ꓝꓲ ꓓꓴ ꓡꓰ ꓠꓲ ꓟꓳꓻ ꓗꓷ ꓙꓳ ꓐꓶꓽ ꓞꓳ ꓗꓳ ꓡꓳ ꓗꓪ ꓪꓴ-ꓢ ꓐꓯ ꓘꓶ ꓟꓸ ꓖꓶ ꓠꓹ ꓟ ꓐꓱ ꓶ ꓞꓳ ꓤ ꓬꓲ ꓔꓯ ꓙꓵꓻ ꓢꓴ ꓒꓱ ꓡ ꓠꓹ ꓟ ꓐꓱ ꓶ ꓙꓳ ꓐꓱ ꓡꓱ ꓡꓱˍ ꓟ ꓗꓪ ꓬꓲ ꓔꓯ ꓛꓵꓽ ꓔꓴ ꓗꓷꓳ ꓕꓱ ꓡꓱ ꓐꓯˍ꓿ ꓖꓳ ꓟ ꓑꓶꓸ ꓓꓴ ꓠꓲ ꓛꓵꓽ ꓓꓯ ꓙꓳ ꓕꓱ ꓐꓯˍ꓿ ꓪꓴ-ꓢ ꓬꓲ ꓟꓲꓽ ꓙꓬ ꓗꓪ ꓛꓵꓽ ꓓꓯ ꓙꓽ ꓟ ꓙꓲ-ꓢꓴ ꓔꓯ ꓠꓴ ꓔ ꓥ ꓡꓳ ꓢꓲ ꓚꓵ ꓘꓶꓽ ꓕꓱ ꓟ ꓠꓯꓸꓼ ꓗꓪ ꓚꓵ ꓘꓶꓽ ꓕꓱ ꓟ ꓠꓽ ꓠꓲ ꓥꓪ ꓐꓱ ꓶ ꓮꓸ ꓓꓲꓽ ꓪꓴꓽ ꓡꓳꓹ ꓬꓰ ꓓꓴ ꓟ ꓥ ꓡꓳ ꓐꓰ ꓣꓳ ꓐꓴ ꓙꓵꓻ ꓢꓲ ꓠꓲ ꓚꓵ ꓘꓶꓽ ꓕꓱ ꓟ ꓠꓯꓸꓼ ꓗꓪ ꓡꓯꓼ ꓫꓵ ꓙꓰ ꓠ ꓔꓳꓸ ꓫꓵꓽ ꓥ ꓐꓷ ꓐꓰ ꓡꓯꓼ ꓫꓵ ꓢꓯꓼ ꓖꓶˍ ꓟ ꓠꓽ ꓠꓲ ꓕꓲ ꓔꓲ ꓜꓳꓽ ꓫꓵꓽ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓲꓸ ꓟꓲ ꓮꓽ ꓟꓬꓹ ꓧꓪ ꓗꓪ ꓣꓳ ꓐꓴ ꓪꓴ-ꓢ ꓬꓲ ꓟꓳꓸ ꓖꓶˍ ꓟ ꓪꓴ-ꓢ ꓬꓲ ꓠꓯꓸꓼ ꓗꓪ ꓣꓳ ꓐꓴ ꓟꓽ ꓓꓰꓽ ꓠꓬꓲ ꓕꓽ ꓠꓲ ꓟꓽ ꓢꓷꓸ ꓔ꓿ ꓮꓽ ꓟꓬꓹ ꓖꓶ ꓗꓪ ꓕꓱ ꓡꓱ ꓖꓰ ꓝꓪ ꓕꓽ ꓟꓽ ꓥ ꓕꓲ ꓖꓸ ꓖꓸ ꓕꓽ ꓠꓽ ꓠꓲ ꓣꓳ ꓐꓴ ꓒ ꓓꓴꓽ ꓣꓳ ꓐꓯ ꓕꓽ ꓠꓽ ꓠꓲ ꓕꓱ ꓡꓱ ꓐꓯ ꓢꓴ ꓙꓳ ꓚꓰꓼ ꓐꓷ ꓠꓴ ꓕꓽ ꓡꓽ ꓬꓰ ꓐꓯ ꓥꓳ ꓡꓰ ꓣꓳ ꓔꓯ ꓠꓯꓸ ꓖꓯ ꓟꓸ ꓟ ꓠꓴ ꓕꓽ ꓡꓽ ꓬꓰ ꓓꓴ ꓬꓰ ꓥ ꓕꓱ ꓡꓱ ꓐꓯ ꓢꓴ ꓖꓶ ꓙꓳ ꓚꓰꓼ ꓐꓷ꓿ ꓮ ꓕꓽ ꓠꓽ ꓠꓲ ꓮꓸ ꓫꓵ ꓑꓶꓸ ꓓꓴ ꓐꓯ ꓕꓽ ꓥ ꓕꓲ ꓐꓱ ꓠꓽ ꓠꓲ ꓣꓳ ꓒ ꓓꓴꓽ ꓣꓳ ꓐꓯ ꓕꓽ ꓠꓲ ꓖꓳ ꓕꓲ ꓣꓳ ꓟ ꓬꓲ ꓦꓲ ꓢꓲ ꓟ ꓐꓯ ꓟꓲꓽ ꓬꓰ ꓪ ꓬꓲ ꓦꓲ ꓢꓲ ꓒꓽ ꓕꓲ ꓫꓵꓽ ꓬꓰ ꓠꓬ ꓪ ꓐꓯ ꓕꓽ ꓣꓳ ꓖꓶ ꓮ ꓗꓪ ꓠꓬꓹ ꓟꓲꓽ ꓠꓬ ꓕꓲ ꓗꓹ ꓬꓰ ꓐꓷ꓿ ꓮꓽ ꓟꓬꓹ ꓧꓪ ꓗꓪ ꓗꓳ ꓑꓳ ꓕ ꓑꓳ ꓙꓰ ꓝꓪ ꓕꓽ ꓢꓲ ꓣꓳ ꓮ ꓡꓲ ꓔ ꓐꓯ ꓓꓴ ꓠꓲ ꓡꓯꓼ ꓫꓴ ꓔꓲ ꓢꓷꓸ ꓡ ꓚꓰ꓿ ꓳ ꓟ ꓑꓶꓸ ꓓꓴ ꓠꓲ ꓟꓽ ꓥ ꓣꓳ ꓞꓳ ꓙꓳ ꓚꓱꓹ ꓕꓱ ꓟ ꓘꓴ ꓠꓯꓸꓼ ꓗꓪ ꓢꓯꓼ ꓖꓶ ꓠꓲꓹ ꓫꓵˍ ꓟ ꓕꓱ ꓡꓱ ꓥꓳ꓿ ꓠꓲꓸ ꓟꓲ ꓪꓰ ꓤ ꓕꓲ ꓣꓳ ꓓꓵꓽ ꓡꓳ ꓐꓯ ꓕꓽ ꓠꓽ ꓠꓲ ꓣꓳ ꓦꓲ ꓘꓴꓽ ꓗꓪ ꓓꓵꓽ ꓡ ꓟ ꓓꓴ ꓟ ꓠꓯ ꓥꓪ ꓐꓱ ꓶ ꓶꓼ ꓤ ꓫꓱꓹ ꓤ ꓥ ꓡꓳ꓿ ꓥꓪ ꓬꓲ ꓡꓯꓸ ꓬꓰ ꓙ ꓟ ꓠꓬ ꓪꓴ-ꓢ ꓔꓯ ꓬꓰ ꓙꓳ ꓫꓵꓽ ꓥ꓿ ꓥ ꓬꓲ ꓔꓯ ꓘꓳ ꓣꓴˍ ꓟ ꓠꓬ ꓪꓴ-ꓢ ꓠꓵꓻ ꓠꓲꓹ ꓠꓯꓸꓼ ꓗꓪ ꓘꓳ ꓣꓴ ꓫꓵꓽ ꓥ ꓐꓯ ꓢꓲ ꓠꓲ ꓡꓯꓼ ꓫꓵ ꓠꓲꓹ ꓒꓴ ꓒꓴ ꓘꓳ ꓣꓴ ꓙꓲꓽ ꓙꓳˍ ꓐꓷ꓿ ꓮꓽ ꓟꓬꓹ ꓧꓪ ꓗꓪ ꓕꓱ ꓡꓱ ꓬꓰ ꓙꓳ ꓕꓽ ꓠꓲ ꓥ ꓪꓴꓸ ꓡꓰ ꓗ ꓡ ꓕꓽ ꓠꓬꓲˍ ꓟꓽ ꓥ ꓔꓴ ꓟꓽ ꓥ ꓪꓴꓸ ꓡꓰ ꓗ ꓣꓳ ꓫꓬꓼ ꓠꓲ ꓥ ꓪꓴꓸ ꓟ ꓑꓶꓸ ꓓꓴ ꓠꓲ ꓥ ꓠꓽ ꓠꓲ ꓟꓷꓽ ꓠꓷꓹ ꓕꓲ ꓠꓬꓲˍ ꓟ ꓑꓶꓸ ꓓꓴ ꓟꓽ ꓥ꓿ ꓥ ꓠꓲꓹ ꓟ ꓙꓬ ꓡꓳꓹ ꓟꓽ ꓥ ꓠꓴ ꓪꓽ ꓑꓶꓸ ꓓꓴ ꓠꓲ ꓥ ꓔꓯ ꓕꓲ ꓕꓲ ꓑꓹ ꓓꓵꓽ ꓡ ꓐꓯ ꓦ ꓑꓹ ꓮ ꓕꓽ ꓓꓳ ꓬꓰ ꓐꓯ ꓐꓯ ꓕꓽ ꓖꓬ ꓕꓽ ꓠꓽ ꓣꓳ ꓶꓻ ꓤ ꓟ ꓕꓽ ꓛ ꓚꓳ ꓑꓳꓸ ꓟꓯꓻ ꓢꓲ ꓖꓰ ꓡꓯꓼ ꓐꓰ ꓠꓲ ꓥ ꓥ ꓠꓽ ꓪꓴꓸ ꓡꓰ ꓓꓶꓽ ꓧꓳꓹ ꓫꓬꓼ ꓠꓯ ꓪꓴꓸ ꓕꓽ ꓡꓰ ꓐꓯ ꓐꓯ ꓕꓽ ꓠꓲ ꓥ ꓠꓲꓹ ꓟ ꓙꓬ ꓡꓳꓹ ꓟꓽ ꓥ ꓠꓴ ꓥ ꓔꓯ ꓕꓲ ꓐꓯ ꓡ ꓟ ꓑꓶꓸ ꓓꓴ ꓐꓯ ꓖꓪ ꓕꓽ ꓟꓽ ꓥ꓿ ꓮꓸ ꓫꓵ ꓖꓶ ꓥ ꓬꓲ ꓞꓹ ꓞꓹ ꓪꓴꓽ ꓖꓶ ꓠꓯ ꓠꓴ ꓠꓲꓹ ꓟ ꓙꓬ ꓕꓽ ꓕꓱ ꓡꓱ ꓐꓯ ꓡ ꓕꓽ ꓠꓲ ꓳ ꓥ ꓢꓲꓽ ꓐꓷ ꓐꓰ ꓕꓲ ꓧꓶꓸ ꓓꓵꓽ ꓙꓽ ꓟꓶ ꓢꓲ ꓠꓲ ꓟꓽ ꓥ꓿ ꓮ ꓬꓲ ꓶꓼ ꓓꓳ ꓫꓱꓹ ꓓꓳ ꓟꓸ ꓟꓲ ꓕꓱ ꓟ ꓔꓯ ꓥ ꓟꓽ ꓚ ꓟꓽ ꓓ ꓣꓳ ꓐꓯ ꓢꓲ ꓠꓲ ꓟꓽ ꓥ꓿ ꓪꓴꓸ ꓡꓰ ꓓꓵꓽ ꓙꓽ ꓟꓶ ꓡ ꓟꓽ ꓥ ꓐꓯ ꓮ ꓬꓲ ꓖꓪ ꓪꓴ-ꓢ ꓕꓳ ꓶ ꓗꓪ ꓐꓯ ꓪ ꓡꓰ ꓠꓴ ꓛꓲ ꓗꓪ ꓟ ꓔꓯ ꓕꓱ ꓗꓪ ꓟꓵ ꓢꓲ ꓠꓲ ꓕꓱ ꓡꓱ ꓬꓰ ꓟ ꓐꓯ ꓪ ꓡꓰ ꓔꓯ ꓮ ꓬꓲ ꓕꓱ ꓡꓱ ꓬꓰ ꓓꓴ ꓥ ꓢꓷ ꓐꓯ ꓖꓶ ꓓꓵꓽ ꓙꓽ ꓫꓵꓽ ꓬꓲ ꓖ ꓬꓲ ꓔꓶ ꓙꓳ ꓡꓳ ꓫꓬꓼ ꓠꓯ ꓖꓯ ꓪꓴꓸ ꓡꓰ ꓡ ꓐꓯ ꓖꓶ ꓠꓲ ꓟꓽ ꓥ ꓐꓷ ꓚꓵ ꓚꓵ ꓙꓽ ꓟꓶ ꓬꓲ ꓕꓽ ꓠꓲ ꓶꓼ ꓓꓳ ꓫꓱꓹ ꓓꓳ ꓕꓱ ꓟ ꓔꓯ ꓢꓷꓸ ꓡꓰ ꓠꓹ ꓟ ꓐꓱ ꓶ ꓕꓽ ꓠꓽ ꓠꓲ ꓪꓴ-ꓢ ꓬꓲ ꓠꓲꓹ ꓡꓶꓽ ꓙꓳ ꓕꓽ ꓠꓽ ꓠꓲ ꓮ ꓡꓲ ꓬꓰ ꓡꓲ ꓠꓲ ꓬꓰ ꓟꓽ ꓓ꓿ ꓮ ꓡꓲ ꓗꓹ ꓡꓲ ꓗꓹ ꓟꓽ ꓓ ꓥ ꓠꓲꓹ ꓟ ꓙꓬ ꓣꓳ ꓐꓳ ꓐꓯ ꓖꓶ ꓠꓲ ꓬꓲ ꓞꓹ ꓞꓹ ꓖꓪ ꓠꓲ ꓟꓽ ꓛꓲ ꓟ ꓕꓱ ꓡꓱ ꓐꓯ ꓡ ꓕꓽ ꓟꓽ ꓥ꓿ ꓮ ꓗꓷ ꓠꓲꓹ ꓘꓪ ꓫꓸ ꓠꓲ ꓠꓴ ꓟ ꓫꓬꓹ ꓧꓪ ꓐꓴ ꓙꓲ-ꓢꓴ ꓠꓯꓸꓼ ꓗꓪ ꓢꓯꓼ ꓪꓽ ꓒ ꓐꓲ ꓣꓴ ꓟꓶ ꓓ ꓐꓷ꓿ ꓚꓵ ꓘꓶꓽ ꓕꓱ ꓟ ꓬꓲ ꓪꓽ ꓔꓯ ꓢꓷꓸ ꓡꓰ ꓠꓹ ꓟ ꓐꓱ ꓶ ꓟꓸ ꓖꓶ ꓠꓴ ꓟ ꓘꓴꓽ ꓠꓯꓸꓼ ꓗꓪ ꓖꓶ ꓮ ꓬꓲ ꓮꓽ ꓔꓳ ꓔꓳ ꓤ ꓗꓳꓸ ꓑꓳꓸ ꓕ ꓑꓳꓸ ꓟꓸ ꓖꓶ ꓠꓽ ꓟꓽ ꓓꓵꓽ ꓙꓽ ꓔꓳꓸ ꓫꓵꓽ ꓖꓶ ꓖꓶ ꓡꓯꓼ ꓫꓵ ꓟꓸ ꓖꓶ ꓪ ꓡꓰ ꓕꓲ ꓔ ꓕꓽ ꓠꓽ ꓠꓲ ꓮꓸ ꓓꓲꓽ ꓔꓲ ꓠꓲꓹ ꓘꓪ ꓫꓵ ꓓꓴ ꓔꓲ ꓥ ꓐꓷ꓿ ꓖꓳ ꓟ ꓑꓶꓸ ꓓꓴ ꓠꓲ ꓪꓴ-ꓢ ꓬꓲ ꓚꓵ ꓘꓶꓽ ꓠꓬ ꓮꓸ ꓫꓵ ꓥ ꓐꓯ ꓕꓽ ꓶꓼ ꓓꓳ ꓫꓱꓹ ꓓꓳ ꓟꓸ ꓟꓲ ꓕꓱ ꓟ ꓠꓽ ꓠꓲ ꓠꓴ ꓪꓽ ꓟꓴꓽ ꓗꓪ ꓗꓴꓷꓼ ꓟꓸ ꓟꓲ ꓕꓱ ꓟ ꓔꓯ ꓮꓽ ꓙꓵ ꓢꓷꓸ ꓡꓰ ꓠꓹ ꓟ ꓐꓱ ꓶ ꓟꓸ ꓖꓶ ꓗꓷ ꓟ ꓡꓰ ꓐꓰ ꓝꓲ ꓓꓴ ꓐꓴ ꓠꓯꓸ ꓖꓯ꓿ ꓪꓴꓸ ꓡꓰ ꓟꓴꓽ ꓗꓪ ꓗꓴꓷꓼ ꓟꓸ ꓟꓲ ꓕꓱ ꓟ ꓔꓯ ꓬꓲ ꓪꓽ ꓔꓯ ꓙꓳ ꓫꓳ ꓫꓳ ꓒꓶꓻ ꓟꓸ ꓖꓪ ꓪ ꓡꓰ ꓠꓲꓸ ꓟꓲ ꓣꓳ ꓐꓴ ꓙꓲ-ꓢꓴ ꓢꓲ ꓤ ꓐꓴ ꓠꓯꓸꓼ ꓗꓪ ꓥ ꓟꓲ ꓟꓴꓽ ꓗꓪ ꓗꓴꓷꓼ ꓟꓸ ꓟꓲ ꓠꓽ ꓠꓲ ꓕꓱ ꓡꓱ ꓥ ꓡꓳ ꓐꓯ ꓓꓴ ꓟ ꓔꓯ ꓡꓯꓼ ꓫꓵ ꓒꓶꓻ ꓟꓸ ꓪꓴꓽ ꓪ ꓟ ꓡꓰ ꓐꓰ ꓕꓲ ꓡꓬ ꓠꓲ ꓙꓲ-ꓢꓴ ꓠꓯꓸꓼ ꓗꓪ ꓶꓼ ꓓꓳ ꓫꓱꓹ ꓓꓳ ꓕꓱ ꓟ ꓔꓯ ꓟꓽ ꓙꓬ ꓘꓳ ꓣꓴ ꓟꓶ ꓡꓰ ꓝꓲ ꓘꓳ ꓣꓴ ꓟꓶˍ ꓟ ꓗꓪ ꓝꓳꓸ ꓢꓴ ꓔꓯ ꓖꓶ ꓟꓸ ꓖꓶ ꓑꓱꓺ ꓖꓶ ꓐ ꓡ ꓠꓹ ꓟ ꓗꓪ ꓛꓲ ꓣꓳ ꓐꓴ ꓪꓴ-ꓢ ꓐꓯ ꓘꓶ ꓕꓱ ꓟ ꓔꓯ ꓓꓵꓽ ꓙꓽ ꓗꓪ ꓠꓬꓲˍ ꓟ ꓟꓬꓱꓽ ꓬꓰ ꓡꓯ꓿ ꓚꓵ ꓘꓶꓽ ꓕꓱ ꓟ ꓢꓷꓸ ꓡꓰ ꓠꓹ ꓟ ꓐꓱ ꓥꓪ ꓔꓯ ꓘꓴ ꓓꓰꓽ ꓡꓯ꓿ ꓠꓴ ꓪꓽ ꓟꓽ ꓢꓷꓸˍ ꓟ ꓥ ꓠꓴ ꓪꓽ ꓔꓯ ꓟꓸ ꓖꓶ ꓓꓴ ꓥ꓾ ꓚꓵ ꓘꓶꓽ ꓕꓱ ꓟ ꓟꓸ ꓖꓶ ꓓꓴ ꓥ ꓐꓯˍ ꓟ ꓡꓰ ꓐꓰ ꓕꓲ ꓡꓬ ꓠꓲꓸ ꓟꓲ ꓣꓳ ꓐꓴ ꓮꓸ ꓔꓲꓸ ꓤ ꓟꓽ ꓙꓽ ꓜꓲꓼˍ ꓪ ꓡꓰ ꓔ ꓥꓳ ꓐꓯ ꓠꓽ ꓠꓲ ꓪꓴ-ꓢ ꓬꓲ ꓔꓯ ꓬꓲ ꓧꓳꓽ ꓧꓪꓽ ꓪꓴ-ꓢ ꓔꓯ ꓘꓴ ꓓꓰꓽˍ ꓙꓽ ꓪꓴꓸ ꓕꓽ ꓬꓲ ꓡꓰ ꓣꓳ ꓐꓴ ꓔꓯ ꓚꓱꓹ ꓟꓸ ꓖꓶ ꓡ ꓥꓳ ꓐꓯ ꓓꓴ ꓟ ꓠꓽ ꓠꓲ ꓐꓯ ꓘꓶꓽ ꓕꓱ ꓟ ꓗꓪ ꓚꓳ ꓢꓳ ꓟꓶ ꓫꓬ꓿ ꓪꓴ-ꓢ ꓐꓯ ꓘꓶꓽ ꓕꓲ ꓕꓲ ꓗꓷ ꓝꓲꓸ ꓚꓵ ꓘꓶꓽ ꓕꓱ ꓟ ꓔꓯ ꓓꓵꓽ ꓙꓽ ꓠꓬꓲ ꓕꓽ ꓠꓽ ꓠꓲ ꓮꓸ ꓫꓵ ꓑꓶꓸ ꓓꓴ ꓠꓲꓹ ꓟꓲ ꓕꓱ ꓟ ꓔꓯ ꓐꓯ ꓠꓲꓹ ꓫꓵˍ ꓐꓯ ꓕꓽ ꓠꓲ ꓥ ꓓꓳꓽ ꓓꓳˍ ꓟ ꓮꓽ ꓟꓬꓹ ꓖ ꓗꓪ ꓣꓳ ꓐꓴ ꓔꓳꓹ ꓜꓳꓽˍ ꓟ ꓫꓵꓽ ꓪꓴ ꓕꓱ ꓟ ꓔꓯ ꓓꓵꓽ ꓙꓽ ꓠꓬꓲ ꓕꓽ ꓠꓲ ꓥꓪ ꓟꓽ ꓢꓷꓸ ꓟ ꓥꓪ ꓟꓽ ꓢꓷꓸ ꓟ ꓠꓽ ꓠꓲ ꓬꓲꓻ ꓧꓳꓽ ꓧꓪꓽ ꓪꓴ-ꓢ ꓔꓯ ꓘꓴ ꓓꓰꓽ ꓠ ꓔ ꓐꓷ ꓪꓴꓸ ꓕꓽ ꓬꓲ ꓥ ꓔꓯ ꓥ ꓟꓸ ꓖꓴ ꓡ ꓥꓳ ꓐꓯˍ ꓟ ꓡꓰ ꓐꓰ ꓟꓶ ꓥ꓿ ꓕꓲ ꓖ ꓕꓲ ꓔꓳꓸ ꓕꓲ ꓖ ꓗꓪ ꓛꓲ ꓕꓽ ꓠꓽ ꓠꓲ ꓮ ꓠꓯ ꓠꓴ ꓪꓽ ꓙꓳˍ ꓡꓰ ꓥ ꓠꓴ ꓪꓽ ꓚ ꓗꓹ ꓡ ꓓꓴ ꓬꓰˍ ꓐꓳ꓾ ꓠꓴ ꓪꓽ ꓔꓯ ꓥ ꓫꓸ ꓟꓳ ꓘꓶꓽ ꓤ ꓕꓲ ꓘꓶꓽ ꓤ ꓔꓲ ꓕꓱ ꓤ ꓠꓲ ꓐꓯ ꓢꓲ ꓠꓲ ꓟꓶ ꓥ꓿ ꓪꓴꓸ ꓟ ꓠꓽ ꓠꓲ ꓥ ꓔꓳꓹ ꓜꓳꓽ ꓗꓷ ꓠꓴ ꓫꓵꓽ ꓪꓴ ꓤ ꓔꓲ ꓮ ꓔꓲ ꓐꓯ ꓟꓸ ꓖꓴ ꓐꓯ ꓠꓯ ꓖꓯ ꓪꓴꓸ ꓡꓰ ꓗ ꓥꓳ ꓡ ꓕꓽ ꓠꓽ ꓠꓲ ꓟꓶ ꓥ ꓣꓳ ꓖꓯ ꓬꓲ ꓪꓽ ꓠꓲ ꓘꓳ ꓣꓴ ꓡ ꓥꓳ ꓐꓯ ꓢꓲ ꓠꓲ ꓡꓱ ꓡꓱ ꓦꓲ ꓘꓴꓻ ꓠꓬꓹ ꓠꓬ ꓡꓳ꓿ ꓮ ꓕꓽ ꓡꓰ ꓟꓽ ꓘꓴ ꓡ꓿ ꓪꓴꓸ ꓕꓽ ꓠꓽ ꓠꓲ ꓣꓳ ꓪꓴ-ꓢ ꓔꓯ ꓘꓴ ꓓꓰꓽ ꓠ ꓗꓹ ꓣꓳ꓿ ꓪꓴ-ꓢ ꓔꓯ ꓘꓴ ꓓꓰꓽ ꓢꓲ ꓪꓴ-ꓢ ꓮ ꓡꓲ ꓥ ꓚꓵꓸ ꓘꓶꓽ ꓕꓱ ꓟ ꓠꓴ ꓥ ꓔꓯ ꓟꓸ ꓖꓴ ꓡꓯ ꓟ ꓥ ꓠꓲ ꓬꓲ ꓪꓽ ꓮ ꓡꓲ ꓔ ꓓꓴ ꓟ ꓥ ꓢꓷꓸ ꓠꓲꓹ ꓫꓵˍ ꓥ ꓐꓯ ꓢꓲ ꓠꓲ ꓟꓶ ꓥ꓿ ꓪꓴ-ꓢ ꓔꓯ ꓘꓴ ꓓꓰꓽ ꓗꓷ ꓔ ꓪꓴ-ꓢ ꓗꓷ ꓠꓲ ꓬꓲ ꓙꓵꓽ ꓔꓯ ꓞꓳ ꓢꓲ ꓠꓲ ꓗꓹ ꓟꓸ ꓪꓴꓽ ꓡ꓿ ꓮ ꓔ ꓐꓯ ꓕꓽ ꓠꓽ ꓠꓲ ꓟꓶ ꓥ ꓕꓱ ꓟ ꓑꓶꓸ ꓓꓴ ꓥ ꓡꓳ꓾ ꓕꓱ ꓡꓱ ꓑꓶꓸ ꓓꓴ ꓥ ꓡꓳ ꓐꓯ ꓓꓴ ꓟ ꓪꓴꓸ ꓠꓬ ꓒꓶꓻ ꓟꓽ ꓛꓵ ꓠ ꓣꓳ ꓢꓷꓸ ꓠꓽ ꓟ ꓐꓱ ꓪꓴ-ꓢ ꓠꓲ ꓔꓲ ꓣꓳ ꓔꓯ ꓗꓹ ꓟꓸ ꓪꓴꓽ ꓡ ꓕꓽ ꓠꓽ ꓠꓲ ꓮꓽ ꓢꓳꓸ ꓑ ꓣꓳ ꓠꓲ ꓓꓵꓽ ꓙꓽ ꓦ ꓪ ꓡꓰ ꓔꓲ ꓟꓽ ꓥ ꓥ ꓪꓴ-ꓢ ꓬꓲ ꓘꓳ ꓙꓰˍ ꓟ ꓓꓵꓽ ꓙꓽ ꓟꓶ ꓓꓴ ꓬꓲ ꓚꓵ ꓘꓶꓽ ꓓꓽ ꓟ ꓣꓳ ꓐꓴ ꓔꓯ ꓟꓳꓸ ꓖꓶ ꓡ ꓕꓽ ꓠꓽ ꓠꓲ ꓕꓱ ꓡꓱ ꓔ ꓧꓪꓽ ꓠꓲ ꓥ ꓐꓷ ꓐꓯ ꓓꓴ ꓟ ꓮꓽ ꓟꓬꓹ ꓫꓵꓽ ꓗꓪ ꓣꓳ ꓐꓴ ꓔꓯ ꓙꓽ ꓜꓲꓼ ꓡꓰ ꓝꓲˍ ꓟ ꓙꓳˍ ꓥ꓿ ꓳ ꓟ ꓑꓶꓸ ꓓꓴ ꓠꓲ ꓟꓽ ꓥ ꓣꓳ ꓦꓲ ꓘꓴꓽ ꓗꓪ ꓔꓬ ꓟꓲ ꓙꓰˍ ꓟꓲ ꓡꓻˍ ꓟꓲ ꓠꓴ ꓢꓷꓸ ꓠ ꓔ ꓟ ꓮꓸ ꓫꓵ ꓙꓳˍ ꓐꓯ ꓡꓰ ꓠꓲ ꓬꓲꓻ ꓧꓳꓽ ꓧꓪꓽ ꓪꓴ-ꓢ ꓔꓯ ꓥꓪ ꓔꓯ ꓚꓵ ꓘꓶꓽ ꓕꓱ ꓟ ꓟꓸ ꓖꓴ ꓡꓯ ꓐꓯ ꓢꓲ ꓠꓲ ꓟꓽ ꓥ꓿ ꓥꓪ ꓔꓯ ꓘꓴ ꓓꓰꓽ ꓡꓯ ꓐꓯˍ ꓟ ꓡꓰ ꓐꓰ ꓬꓲ ꓔꓯ ꓘꓴ ꓓꓰꓽ ꓢꓲ ꓚꓵ ꓘꓶꓽ ꓠꓽ ꓠꓲ ꓮ ꓡꓲ ꓙꓳˍ ꓥ꓿ ꓕꓲ ꓕꓲ ꓘꓹ ꓟ ꓗꓪ ꓚꓵ ꓘꓶꓽ ꓟ ꓠꓴ ꓮꓸ ꓫꓵ ꓕꓲ ꓫꓵꓽ ꓟꓸ ꓖꓴ ꓝꓲ ꓠꓲꓹ ꓫꓵˍ꓾ ꓠꓴ ꓬꓰ ꓠꓹ ꓟ ꓐꓱ ꓶ꓾ ꓥꓪ ꓬꓰ ꓠꓹ ꓟ ꓐꓱ ꓶ ꓚꓵ ꓘꓶꓽ ꓮꓸ ꓫꓵ ꓕꓲ ꓫꓵꓽ ꓙꓳˍ ꓥ ꓐꓯ ꓓꓴ ꓟ ꓔꓯ ꓟꓽ ꓥ꓿ ꓡꓯꓼ ꓫꓵ ꓡꓯꓼ ꓫꓵ ꓪꓴ-ꓢ ꓔꓯ ꓓꓰꓽ ꓠꓬꓲ ꓢꓲ ꓠꓲ ꓟꓲꓽ ꓙꓬ ꓙꓰ ꓕꓽ ꓠꓽ ꓠꓲ ꓣꓳ ꓐꓴ ꓮ ꓡꓲ ꓕꓲ ꓖ ꓗꓪ ꓓꓵꓽ ꓬꓰ ꓡꓰ ꓠꓲ ꓫꓸ ꓔꓳ ꓓꓴ ꓕꓽ ꓢ ꓠꓽ ꓠꓲ ꓙꓲ-ꓢꓴ ꓬꓲ ꓒꓱꓽ ꓬꓲ ꓟꓬꓱ ꓓꓳꓽ ꓔꓯ ꓛꓵꓽ ꓔꓴ ꓐ ꓡꓳ ꓫꓵꓽ ꓥ ꓐꓷ꓾ ꓬꓲ ꓚꓵ ꓘꓶꓽ ꓔꓯ ꓟꓸ ꓖꓶ ꓐ ꓡꓳ ꓫꓵꓽ ꓥ ꓐꓷ ꓐꓯ ꓓꓴ ꓟ ꓡꓯꓼ ꓫꓵ ꓢꓯꓼ ꓖꓶ ꓠꓲꓹ ꓫꓵ ꓠꓽ ꓕꓱ ꓡꓱ ꓥ ꓪ꓿ ꓠꓲꓸ ꓠꓲꓸ ꓟꓶꓼ ꓘꓶꓽ ꓗꓪ ꓪꓴ-ꓢ ꓐꓯ ꓘꓶꓽ ꓗꓪ ꓐꓰ ꓢꓯꓼ ꓖꓶ ꓗꓷ ꓓꓴ ꓟ ꓠꓽ ꓠꓲ ꓚꓵ ꓘꓶꓽ ꓐꓯ ꓢꓲ ꓠꓲ ꓣꓳ ꓐꓴ ꓕꓱ ꓡꓱ ꓐꓰ ꓢꓳ ꓗꓷ ꓓꓴ ꓟ ꓥ ꓪ꓿ ꓚꓵ ꓘꓶꓽ ꓖꓳ ꓟ ꓘꓴꓽ ꓠꓯꓸꓼ ꓗꓪ ꓪꓴ-ꓢ ꓡꓰ ꓟꓴꓽ ꓗꓪ ꓫꓵꓽ ꓟꓲ ꓠꓯ ꓫꓵꓽ ꓠꓬ ꓣꓳ ꓐꓴ ꓐꓱ ꓶ ꓙꓽ ꓖꓶ ꓖꓶ ꓔ ꓡꓳ꓿ ꓖꓳ ꓟ ꓗꓪ ꓙꓵꓻ ꓠꓹ ꓟ ꓐꓱ ꓶ ꓠꓬ ꓙꓲ-ꓢꓴ ꓔꓯ ꓢꓷꓸˍ ꓟ ꓗꓪ ꓕꓲ ꓡꓰ ꓝꓲ ꓶꓼ ꓓꓳ ꓫꓱꓹ ꓓꓳ ꓕꓱ ꓟ ꓔꓯ ꓘꓳ ꓣꓴ ꓟꓶˍ ꓟ ꓡꓰ ꓐꓰ ꓕꓲ ꓡꓰ ꓠꓴ ꓙꓲˍ ꓟ ꓙ ꓖꓴ ꓥ ꓕ ꓑꓳꓸ ꓗꓪ ꓶꓼ ꓓꓳ ꓫꓱꓹ ꓓꓳ ꓟ ꓡꓰ ꓠꓴ ꓤꓶꓻ ꓦꓬꓼ ꓠꓬꓲ ꓔꓯ ꓙ ꓖꓴ ꓧꓳꓽ ꓖꓶ ꓝꓲ ꓐꓰ ꓢꓯꓼ ꓖꓶ ꓠꓲꓹ ꓫꓵˍ ꓟ ꓐꓯ ꓘꓶ ꓕꓱ ꓗꓪ ꓥꓳ꓿ ꓪꓽ ꓘꓴ ꓢ ꓠꓲ ꓐꓹ ꓐ ꓪꓴ-ꓢ ꓠꓴ ꓔꓯ ꓫꓸ ꓟ ꓡꓳ꓿ ꓙꓵꓻ ꓕꓱ ꓟ ꓘꓴꓽ ꓠꓯꓸ ꓤ ꓠꓬꓲꓸ ꓠꓬꓲꓸ ꓤ ꓐꓯ ꓟꓽ ꓘꓪ ꓥ ꓟꓲ ꓠꓴ ꓚꓵ ꓘꓶꓽ ꓮ ꓡꓲ ꓗꓹ ꓟ ꓔꓯ ꓠꓴ ꓡꓰ ꓥꓪ ꓠꓴꓽ ꓐꓱ ꓶ ꓙꓽ ꓖꓶ ꓖꓶ ꓔ ꓟ ꓧꓶꓸ ꓕꓯ ꓠꓽ ꓠꓲ ꓡꓯꓼ ꓡꓯꓼ ꓟꓽ ꓟꓸ ꓖꓶ ꓐꓯ ꓡꓰ ꓠꓲꓸ ꓟꓲ ꓥꓪ ꓠꓴꓽ ꓔꓯ ꓡꓯꓼ ꓡꓯꓼ ꓡꓰ ꓐꓰ ꓠꓴ ꓶꓼ ꓓꓳ ꓫꓱꓹ ꓓꓳ ꓕꓱ ꓟ ꓔꓯ ꓢꓷꓸ ꓡꓰ ꓝꓲˍ ꓟ ꓣꓱꓽ ꓛꓰ ꓟꓶˍ ꓟ ꓑꓶꓸ ꓓꓴ ꓫꓸ ꓟ ꓡꓳ꓿ ꓐꓹ ꓐ ꓪꓴ-ꓢ ꓖꓳ ꓟ ꓡꓰ ꓐꓰ ꓕꓲ ꓡꓬ ꓠꓴ ꓥꓪ ꓠꓴꓽ ꓐꓱ ꓶ ꓟꓴꓽ ꓗꓪ ꓫꓵꓽ ꓟꓲ ꓠꓯ ꓫꓵꓽ ꓙꓽ ꓖꓶ ꓔ ꓟ ꓚꓵ ꓘꓶꓽ ꓕꓱ ꓟ ꓐꓰ ꓥꓪ ꓠꓴꓽ ꓟꓽ ꓢꓷꓸ ꓢꓴ ꓞꓳ ꓐꓴ ꓔꓯ ꓟꓸ ꓑꓱ ꓙꓰ ꓠꓹ ꓟ ꓐꓱ ꓶ ꓥꓪ ꓠꓴ ꓟꓽ ꓢꓷꓸ ꓟ ꓐꓶꓽ ꓞꓳ ꓐꓴ ꓔꓯ ꓬꓰ ꓧꓳꓽ ꓧꓪꓽ ꓪꓴ-ꓢ ꓠꓴ ꓡꓰ ꓚꓵ ꓘꓶꓽ ꓕꓱ ꓟ ꓟꓸ ꓖꓶ ꓢꓷꓸ ꓶꓼ ꓓꓳ ꓫꓱꓹ ꓓꓳ ꓔꓯ ꓘꓳ ꓣꓴ ꓟꓶ ꓝꓸ ꓟ ꓣꓱꓽ ꓛꓰ ꓕꓱ ꓟ ꓟꓶˍ ꓟ ꓑꓶꓸ ꓓꓴ ꓫꓸ ꓟꓳ꓿ ꓠꓲꓸ ꓟꓲ ꓟꓶꓽ ꓘꓶꓽ ꓗꓪ ꓥꓪ ꓠꓴ ꓟꓽ ꓜꓽ ꓜꓲꓼ ꓐꓯ ꓡꓰ ꓠꓲ ꓠꓴ ꓪꓴꓸ ꓠꓴ ꓐꓯ ꓘꓶꓽ ꓕꓱ ꓟ ꓔꓯ ꓜꓽ ꓜꓲꓼ ꓡꓰ ꓠꓹ ꓟ ꓐꓱ ꓶ ꓠꓴ ꓢꓲꓽ ꓫꓬ ꓟ ꓦ ꓡꓰ ꓔꓳꓹ ꓠꓷꓼ ꓖꓶ ꓢꓲ ꓠꓬꓲ ꓣꓱꓽ ꓬꓯꓼ ꓟ ꓝꓲ ꓗꓪ ꓥ ꓟꓳꓸ ꓖꓶ ꓡꓯ꓿ ꓠꓴ ꓔꓯ ꓘꓴꓻ ꓓꓰꓽ ꓐ ꓡ ꓠꓹ ꓟ ꓐꓱ ꓶ ꓠꓴ ꓡꓰ ꓢꓯꓼ ꓪꓽ ꓖꓶ ꓡꓯ꓿ ꓕꓲ ꓣꓳ ꓡꓰ ꓕꓲ ꓣꓳ ꓔꓶ ꓔꓶ ꓗꓪ ꓠꓴ ꓟꓬꓱꓽ ꓬꓰ ꓖꓶ ꓡꓯ꓿ ꓟꓸ ꓟꓲ ꓕꓱ ꓟ ꓔꓯ ꓟꓽ ꓟꓲ ꓡꓰ ꓠꓹ ꓟ ꓐꓱ ꓶ ꓥꓳ ꓙꓱ ꓖꓶ ꓢꓲ ꓔꓳꓹ ꓠꓷꓼ ꓖꓶ ꓡꓯ ꓐꓰ ꓒꓵꓽˍ ꓟ ꓬꓰ-ꓢꓴ ꓟꓵꓽ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿